ꓮꓽ ꓙꓵ ꓢꓴ ꓔꓯ ꓧꓪ ꓧꓪ ꓠꓬꓲꓸ ꓠꓬꓲ ꓣꓳ ꓝꓮꓲ ꓓꓵꓽ ꓧꓪ ꓟꓲꓽ ꓦꓲ ꓢꓯꓼ ꓢꓯꓸ ꓐꓬꓱꓽ ꓗꓪ ꓐꓰ ꓪꓴ-ꓢ ꓐꓯ ꓘꓶꓽ ꓗꓪ ꓚꓳ ꓣꓳ ꓕꓱ ꓡꓱ ꓙꓻ ꓡꓯꓽ ꓘꓳˍ ꓟ ꓬꓲ ꓙꓵꓹ ꓔꓯ ꓣꓳ ꓘꓳ ꓣꓴ ꓟꓶˍ ꓟ ꓑꓶꓸ ꓓꓴ ꓓꓽ ꓪꓴ ꓪꓴ-ꓢ ꓔꓯ ꓮꓽ ꓘꓶꓸ ꓫꓸ ꓟꓳ ꓐꓰ ꓕꓱ ꓡꓱ ꓐꓯ ꓠꓲꓹ ꓫꓵˍ ꓡꓳ꓿ ꓮ ꓠꓬꓲ ꓠꓬꓲꓸ ꓠꓬꓲ ꓣꓳ ꓚꓲ ꓛꓬ ꓦꓲ ꓘꓳꓽ ꓗꓪ ꓔꓬ ꓢꓴ ꓦ ꓡꓯ ꓗꓪ ꓔꓬ ꓢꓴ ꓥ ꓟꓲ ꓕꓱ ꓕꓲ ꓙꓵꓹ ꓗꓪ ꓣꓳ ꓕꓲ ꓡꓰꓸꓼ ꓐꓰ ꓪꓴ-ꓢ ꓐꓯ ꓘꓶꓽ ꓔꓯ ꓵ ꓢꓲ ꓠꓬꓲ ꓣꓳ ꓕꓲ ꓡꓰꓸꓼ ꓐꓰ ꓓꓴꓽ ꓙꓽ ꓠꓬꓲ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓡꓳ꓿ ꓪꓴ-ꓢ ꓐꓯ ꓘꓶꓽ ꓗꓪ ꓐꓰ ꓣꓳ ꓵ ꓢꓲ ꓠꓬꓲ ꓢꓯꓼ ꓖꓶ ꓢꓲ ꓠꓬꓲ ꓕꓲ ꓡꓰꓸꓼ ꓐꓰ ꓢꓳ ꓙ ꓡꓯꓽ ꓘꓳ ꓠꓲꓹ ꓫꓵˍ ꓟ ꓠꓬ ꓕꓲ ꓘꓳ ꓡꓱ ꓕꓴ ꓕꓳ ꓶ ꓢ ꓕꓱ ꓟ ꓡꓲ ꓝꓲꓸ ꓗꓪ ꓐꓰ ꓦꓰꓼ ꓝꓲꓸ ꓟ ꓐꓯ ꓘꓶꓽ ꓔꓯ ꓵ ꓢꓲ ꓠꓬꓲ ꓣꓳ ꓙ ꓡꓯꓽ ꓘꓳ ꓠꓲꓹ ꓫꓵˍ ꓡꓳ꓿ ꓮꓽ ꓙꓵ ꓪꓴꓸ ꓗꓪ ꓕꓱ ꓗꓪ ꓐꓰ ꓵ ꓩꓴ ꓡ ꓥꓳ꓿ ꓚꓲ ꓛꓬ ꓕꓳ ꓶ ꓔꓯ ꓡꓳꓸ ꓠꓬꓲ ꓓꓴ ꓬꓰ ꓡꓯ꓿ ꓠꓳ ꓪ ꓕꓲ ꓣꓳ ꓠꓬ ꓥꓪ ꓠꓽ ꓒꓳ-ꓡꓳ ꓔꓯꓸ ꓟ ꓥꓳ꓿ ꓠꓱꓸ ꓐꓯꓼ ꓕꓲ ꓣꓳ ꓠꓬ ꓥꓪ ꓠꓽ ꓬ-ꓒꓳ-ꓡꓳ ꓔꓯꓸ ꓟ ꓥꓳ ꓐꓰ ꓐꓯ ꓠꓬ ꓠꓳ ꓪ ꓠꓽ ꓧꓪ ꓗꓪ ꓟ ꓟꓽ ꓥ ꓡ꓿ ꓬ-ꓒꓳ-ꓡꓳ ꓠꓬ ꓮꓸ ꓫꓵ ꓥ ꓡ꓾ ꓒꓳ-ꓡꓳ ꓠꓬ ꓮꓸ ꓫꓵ ꓥ ꓡ꓿ ꓢꓲ ꓒꓽ ꓡꓰ ꓮꓽ ꓟ ꓔꓯ ꓮ ꓡꓲ ꓖꓶˍ ꓠꓬ ꓖꓳ ꓡꓱ ꓣꓱꓽ ꓙ ꓢꓴˍ ꓡꓰ ꓥ ꓢꓲ ꓬꓲ ꓪꓽ ꓗꓪ ꓐꓰ ꓢꓲ ꓒꓽ ꓔꓯ ꓠꓴ ꓪꓽ ꓙꓲ ꓗꓷˍ ꓟ ꓥ ꓡꓳ꓿ ꓥꓪ ꓠꓬ ꓔꓶ ꓢꓴ ꓬ-ꓒꓳ-ꓡꓳ ꓠꓬ ꓬꓲꓻ ꓙꓬ ꓕꓲ ꓢꓴ ꓥ ꓢꓲ ꓪꓴꓽ ꓡ ꓝꓲ ꓢꓴ ꓠꓽ ꓪꓴ-ꓢ ꓥ ꓡꓳ꓿ ꓖꓳ ꓡꓱ ꓠꓬꓲ ꓔꓶ ꓢꓴˍ ꓟꓲ ꓬꓲꓻ ꓙꓬ ꓕꓲ ꓢꓴˍ ꓟꓲ ꓮꓸ ꓫꓵ ꓟꓽ ꓥ꓿ ꓚꓬꓹ ꓒꓵꓽˍ ꓟ ꓠꓬ ꓪꓴꓽ ꓡ ꓝꓲ ꓢꓴ ꓪꓴ-ꓢ ꓡꓰ ꓥ ꓡꓳ꓿ ꓔꓶ ꓢꓴˍ ꓐꓰ ꓬꓲꓻ ꓙꓬ ꓕꓲ ꓢꓴ ꓠꓬ ꓕꓲ ꓡꓬꓸ ꓟꓲꓽ ꓬꓰ ꓢꓴ ꓥ ꓢꓲ ꓮꓽ ꓟ ꓟꓬꓱꓽ ꓮ ꓡꓲ ꓬꓰˍ ꓠꓬ ꓖꓳ ꓡꓱ ꓡꓯꓼ ꓫꓴ ꓟꓶˍ ꓥꓳ꓿ ꓮ ꓟꓯ꓿ ꓟꓸ ꓟꓲ ꓣꓳ ꓵ ꓗꓷ ꓟ ꓕꓱ ꓟ ꓗꓪ ꓐꓰ ꓠꓬꓲꓸ ꓠꓬꓲ ꓣꓳ ꓢꓳ ꓙ ꓡꓯꓽ ꓘꓳ ꓠꓲꓹ ꓫꓵˍ ꓟ ꓠꓬ ꓡ ꓞꓳ ꓠꓬꓲꓽ ꓫꓵꓽ ꓔꓯ ꓟꓳꓸ ꓢꓳ ꓙ ꓡꓯꓽ ꓘꓳ ꓠꓲꓹ ꓫꓵˍ ꓡꓳ꓿ ꓖꓳ ꓡꓱ ꓠꓬꓲ ꓫꓵꓽ ꓤ ꓧꓪ ꓤ ꓐꓴ ꓬꓲꓼ ꓤ ꓠꓬꓲ ꓤ ꓐꓴ ꓪꓴ-ꓢ ꓢꓲꓽ ꓫꓬ ꓕꓳ ꓶ ꓗꓪ ꓣꓳ ꓡꓳꓸ ꓠꓬꓲ ꓕꓯ ꓠꓬ ꓡ ꓞꓳ ꓠꓬꓲꓽ ꓫꓵꓽ ꓔꓯ ꓕꓱ ꓡꓱ ꓡꓳꓸ ꓟꓳˍ ꓥ꓿ ꓖꓳ ꓡꓱ ꓥ ꓟꓲ ꓕꓱ ꓕꓲ ꓙꓵꓹ ꓗꓪ ꓡ ꓞꓳ ꓠꓬꓲꓽ ꓫꓵꓽ ꓔꓯ ꓟꓳꓸ ꓢꓳꓺ ꓕꓯ ꓢꓳ ꓖꓴ ꓟꓽ ꓓ꓿ ꓕꓲ ꓑꓶ ꓡꓰ ꓕꓲ ꓑꓶ ꓗꓪ ꓟꓸ ꓟꓲ ꓝꓲꓸ ꓮꓽ ꓟꓬꓹ ꓖꓳ ꓡꓱ ꓙꓳˍ ꓡꓳ꓿ ꓖꓳ ꓡꓱ ꓠꓬꓲ ꓢꓲꓽ ꓫꓬ ꓕꓳ ꓶ ꓗꓪ ꓡ ꓞꓳ ꓠꓬꓲꓽ ꓫꓵꓽ ꓮ ꓡꓲ ꓡꓳꓸ ꓟꓳˍ ꓥ ꓐꓯ ꓠꓬ ꓦ ꓗꓪ ꓟ ꓡ ꓞꓳ ꓕꓲ ꓫꓵꓽ ꓧꓪꓽ ꓗꓪ ꓟ ꓡ ꓞꓳ ꓕꓲ ꓫꓵꓽ ꓕꓱ ꓡꓱ ꓡꓳꓸ ꓟꓳˍ ꓥ꓿ ꓮ ꓡꓲ ꓠꓬꓲ ꓢꓲꓽ ꓫꓬ ꓕꓳ ꓶ ꓗꓪ ꓧꓪꓽ ꓗꓪ ꓟ ꓡ ꓞꓳ ꓬꓰˍ ꓟ ꓟꓬꓱꓽ ꓐꓰ ꓮ ꓡꓲ ꓡꓰ ꓬꓰˍ ꓟ ꓬꓲ ꓫꓱꓹ ꓮ ꓡꓲ ꓥ ꓟ ꓢꓲꓽ ꓫꓬ ꓕꓳ ꓶ ꓗꓪ ꓮꓽ ꓙꓵ ꓡꓱꓸꓼ ꓫꓬꓽ ꓫꓬꓹ ꓐꓳ ꓖꓶ ꓔ꓿ ꓥ ꓠꓬꓲ ꓦ ꓗꓪ ꓟ ꓡ ꓞꓳ ꓬꓲ ꓫꓱꓹ ꓦ ꓗꓪ ꓟ ꓮ ꓡꓲ ꓬꓰˍ ꓥ ꓠꓬꓲ ꓮ ꓡꓲ ꓬꓰˍ ꓬꓲ ꓬꓰˍ ꓟ ꓟꓬꓱꓽ ꓮꓸ ꓫꓵ ꓙꓳˍ ꓐꓯˍ ꓟ ꓠꓬ ꓪꓴ-ꓢ ꓐꓯ ꓘꓶꓽ ꓗꓪ ꓮꓽ ꓛꓲ ꓡꓱꓸꓼ ꓫꓬꓽ ꓫꓬꓽ ꓐꓰ ꓕꓱ ꓡꓱ ꓐꓳ ꓖꓶ ꓔ꓿ ꓖꓳ ꓡꓱ ꓥ ꓟꓲ ꓕꓲ ꓑꓶ ꓡꓰ ꓕꓲ ꓑꓶ ꓗꓪ ꓟꓸ ꓟꓲ ꓝꓲꓸ ꓥ ꓔ ꓑꓳꓸ ꓠꓬ ꓣꓳ ꓢꓳ ꓖꓴ ꓟꓽ ꓓ꓿ ꓖꓳ ꓡꓱ ꓥ ꓟꓲ ꓕꓱ ꓗꓪ ꓧꓪꓽ ꓗꓪ ꓟ ꓡ ꓞꓳ ꓐꓰ ꓦ ꓗꓪ ꓟ ꓡ ꓞꓳ ꓔꓯ ꓟꓳꓸ ꓕꓲ ꓫꓵꓽ ꓟ ꓢ ꓘꓶꓽ ꓛꓲ ꓢ ꓘꓶꓽ ꓛꓲ ꓕꓱ ꓡꓱ ꓢꓳ ꓢꓲ ꓠꓬꓲ ꓙꓻ ꓡꓯꓽ ꓘꓳ ꓠꓲꓹ ꓫꓵˍ ꓥ꓿ ꓖꓳ ꓡꓱ ꓠꓬꓲ ꓬꓲ ꓪꓴꓸ ꓕꓲ ꓘꓶꓽ ꓗꓪ ꓧꓪꓽ ꓗꓪ ꓟ ꓡ ꓞꓳ ꓔꓯ ꓟꓳꓸ ꓣꓳ ꓓꓵꓽ ꓙꓽ ꓠꓬꓲ ꓡꓯ ꓫꓵꓽ ꓤ ꓧꓪ ꓤ ꓐꓴ꓿ ꓮ ꓡꓲ ꓠꓬꓲ ꓧꓪꓽ ꓗꓪ ꓟ ꓡ ꓞꓳ ꓬꓲ ꓤ ꓕꓲ ꓘꓶꓽ ꓗꓪ ꓐꓯ ꓥꓳ ꓐꓯ ꓠꓬ ꓧꓪꓽ ꓗꓪ ꓟ ꓡ ꓞꓳ ꓠꓬ ꓐꓱ ꓡꓯꓽ ꓘꓳˍ ꓟ ꓒꓯꓽ ꓡꓯꓽ ꓘꓳˍ ꓟ ꓕꓱ ꓡꓱ ꓫꓵꓽ ꓠꓲꓹ ꓟ ꓙꓳˍ ꓥ ꓐꓰ ꓟꓸ ꓟꓲ ꓗꓪ ꓐꓰ ꓣꓳ ꓔꓯ ꓕꓱ ꓡꓱ ꓢꓷꓸ ꓡꓰ ꓝꓲˍ ꓥ꓿ ꓖꓳ ꓠꓬꓲ ꓣꓳ ꓵ ꓗꓷ ꓟ ꓗꓪ ꓘꓳ-ꓡꓲ-ꓕꓳ ꓘꓴ ꓜꓲ ꓞꓳ ꓔꓯ ꓝꓲ ꓓꓴ ꓒꓳ-ꓡꓳ ꓡꓰ ꓘꓶꓸ ꓖꓶˍ ꓟ ꓘꓴꓽ ꓠꓯꓸꓼ ꓗꓪ ꓠꓴ ꓪꓽ ꓕꓲ ꓣꓳ ꓠꓬ ꓥꓪ ꓠꓽ ꓒꓳ-ꓡꓳ ꓔꓯ ꓟ ꓥꓳ꓾ ꓝꓮꓲ ꓕꓲ ꓣꓳ ꓠꓬ ꓥꓪ ꓠꓽ ꓬ-ꓒꓳ-ꓡꓳ ꓔꓯ ꓟ ꓥꓳ ꓐꓰ ꓠꓴ ꓪꓽ ꓠꓬ ꓕꓱ ꓡꓱ ꓐꓯ ꓔꓬ ꓡꓳ ꓕꓱ ꓡꓱ ꓐꓯˍ꓿ ꓮ ꓡꓲ ꓠꓬꓲ ꓝꓲ ꓓꓴ ꓒꓳ-ꓡꓳ ꓡꓰ ꓬꓲ ꓪꓽ ꓔꓯ ꓘꓶꓸ ꓖꓶˍ ꓟ ꓘꓴꓽ ꓠꓯꓸꓼ ꓗꓪ ꓠꓴ ꓪꓽ ꓠꓬ ꓬ-ꓒꓳ-ꓡꓳ ꓔꓯ ꓟ ꓥꓳ꓾ ꓒꓳ-ꓡꓳ ꓔꓯ ꓟ ꓥꓳ ꓐꓰ ꓠꓴ ꓪꓽ ꓕꓱ ꓡꓱ ꓐꓯ ꓔꓬ ꓕꓯ ꓠꓽ ꓠꓴ ꓪꓽ ꓠꓬ ꓚꓵ ꓚꓵ ꓧꓪꓽ ꓗꓪ ꓟ ꓟꓽ ꓥ ꓡ ꓐꓰ ꓬꓲ ꓪꓽ ꓔꓯ ꓕꓱ ꓡꓱ ꓘꓶꓸ ꓖꓶˍ ꓥ꓿ ꓚꓵ ꓚꓵ ꓥꓳ ꓫꓬꓹ ꓧꓪ ꓤ ꓐꓴ꓾ ꓥꓪ ꓠꓬ ꓬ-ꓒꓳ-ꓡꓳ ꓔꓯ ꓟ ꓥꓳ꓾ ꓥꓪ ꓠꓬ ꓒꓳ-ꓡꓳ ꓔꓯ ꓟ ꓥꓳ ꓐꓰ ꓠꓴ ꓚꓲ ꓛꓬ ꓠꓲꓹ ꓟ ꓗꓪ ꓖꓳ ꓡꓱ ꓓꓵꓽ ꓙꓽ ꓔꓬ ꓥꓳ ꓐꓯ ꓠꓬ ꓣꓳ ꓠꓬ ꓧꓪꓽ ꓗꓪ ꓟ ꓡ ꓞꓳ ꓥꓳ ꓐꓯˍ ꓟ ꓟꓸ ꓟꓲ ꓕꓱ ꓟ ꓗꓪ ꓐꓰ ꓫꓬꓹ ꓫꓬꓹ ꓐꓰ ꓣꓳ ꓔꓯ ꓕꓱ ꓡꓱ ꓟꓸ ꓖꓶ ꓡ ꓥ꓿ ꓖꓳ ꓟ ꓐꓳ ꓡꓳ ꓝꓮꓲ ꓮ ꓡꓲ ꓐꓯ ꓝꓸ ꓢꓲ ꓠꓬꓲ ꓬ-ꓒꓳ-ꓡꓳ ꓠꓬ ꓮꓸ ꓫꓵ ꓥ꓾ ꓒꓳ-ꓡꓳ ꓠꓬ ꓮꓸ ꓫꓵ ꓥ ꓕꓯ ꓢꓲ ꓒꓽ ꓡꓰ ꓮ ꓡꓲ ꓕꓲ ꓣꓳ ꓔꓯ ꓮ ꓡꓲ ꓖꓶˍ ꓠꓬ ꓬꓲ ꓪꓽ ꓗꓪ ꓐꓰ ꓪꓴ-ꓢ ꓶꓼ ꓓꓳ ꓫꓱꓹ ꓓꓳ ꓚ ꓖꓶ ꓡ ꓟ ꓗꓪ ꓐꓰ ꓠꓴ ꓪꓽ ꓠꓬ ꓢꓲ ꓒꓽ ꓔꓯ ꓙꓲ ꓟꓶ ꓗꓷ ꓢꓴ ꓥ ꓡꓳ꓿ ꓖꓳ ꓡꓱ ꓠꓬꓲ ꓝꓲ ꓓꓴ ꓒꓳ-ꓡꓳ ꓡꓰ ꓝꓮꓲ ꓝꓸ ꓢꓲ ꓮ ꓡꓲ ꓐꓯ꓾ ꓒꓳ-ꓡꓳ ꓥꓪ ꓠꓽ ꓔꓶ ꓢꓴ ꓥꓳ꓾ ꓬ-ꓑꓳ-ꓡꓳ ꓠꓬ ꓬꓲꓻ ꓙꓬ ꓕꓲ ꓢꓴ ꓥꓳ꓿ ꓖꓳ ꓡꓱ ꓥ ꓟꓲ ꓕꓱ ꓗꓪ ꓡꓰ ꓐꓯ ꓪꓴꓽ ꓡ ꓝꓲ ꓢꓴ ꓠꓬ ꓪꓴ-ꓢ ꓥ ꓡꓳ ꓕꓱ ꓡꓱ ꓐꓯ꓿ ꓫꓵꓻ ꓤ ꓧꓪ ꓤ ꓐꓴ ꓠꓬꓲꓸ ꓠꓬꓲ ꓡ ꓞꓳ ꓕꓲ ꓐꓱ ꓠꓬ ꓥꓪ ꓠꓬ ꓬ-ꓒꓳ-ꓡꓳ ꓔꓯ ꓟ ꓥꓳ꓾ ꓥꓪ ꓠꓬ ꓒꓳ-ꓡꓳ ꓔꓯ ꓟ ꓥꓳ ꓐꓰ ꓠꓴ ꓚꓲ ꓛꓬ ꓕꓱ ꓡꓱ ꓐꓯ ꓔꓬ ꓥꓳ ꓐꓯ ꓠꓬ ꓣꓳ ꓠꓬ ꓦ ꓗꓪ ꓟ ꓟꓽ ꓥ ꓦꓲ꓿ ꓧꓪꓽ ꓗꓪ ꓟ ꓡ ꓞꓳ ꓥ ꓢꓰꓽ ꓡꓳ ꓐꓯ ꓟ ꓣꓳ ꓮ ꓡꓲ ꓕꓲ ꓣꓳ ꓥ ꓟꓲ ꓓꓴꓽ ꓙꓽ ꓛꓲ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓟ ꓥ ꓟꓲ ꓔꓱ ꓗꓪ ꓐꓯ ꓕꓯ ꓠꓬ ꓔꓶ ꓢꓴˍ ꓐꓰ ꓬꓲꓻ ꓙꓬ ꓕꓲ ꓢꓴ ꓠꓬ ꓮꓸ ꓫꓵ ꓡꓰ ꓟꓽ ꓥ ꓕꓱ ꓡꓱ ꓐꓯ꓿ ꓖꓽ ꓖꓶ ꓐꓯ ꓠꓲꓹ ꓫꓵˍ ꓟ ꓠꓬ ꓖꓳ ꓟ ꓘꓴ ꓠꓯꓸꓼ ꓗꓪ ꓪꓴꓽ ꓡ ꓝꓲ ꓢꓴ ꓠꓬ ꓪꓴ-ꓢ ꓥ ꓡꓳ ꓕꓱ ꓡꓱ ꓐꓯ꓿ ꓔꓶ ꓢꓴ ꓠꓬ ꓶꓼ ꓓꓳ ꓫꓱꓹ ꓓꓳ ꓬꓲ ꓪꓴꓸ ꓟꓸ ꓢꓴ꓾ ꓶꓼ ꓓꓳ ꓫꓱꓹ ꓓꓳ ꓟꓸ ꓢꓴ ꓥ ꓢꓲ ꓠꓬꓲ ꓬꓲꓻ ꓙꓬ ꓕꓲ ꓢꓴ ꓠꓬ ꓫꓬꓹ ꓦꓵ ꓖꓶˍ ꓟ ꓥ꓾ ꓦ ꓗꓪ ꓕꓶꓻ ꓡꓰ ꓠꓹ ꓟ ꓟꓸ ꓖꓶ ꓢꓴ ꓬꓲꓼ ꓠꓬꓲꓸ ꓖꓶ ꓢꓴ ꓥꓳ꓿ ꓕꓲ ꓣꓳ ꓠꓬ ꓶꓼ ꓓꓳ ꓫꓱꓹ ꓓꓳ ꓚ ꓢꓲ ꓒꓽ ꓔꓯ ꓙꓵꓻ ꓡꓳ꓿ ꓝꓮꓲ ꓠꓬ ꓕꓶꓻ ꓡꓰ ꓠꓹ ꓟ ꓕꓲ ꓣꓳ ꓠꓬ ꓟꓸ ꓖꓶˍ ꓟ ꓥꓳ꓿ ꓫꓬꓹ ꓣꓱˍ ꓟ ꓬꓲ ꓫꓵꓹ ꓙꓰ ꓖꓽ ꓧꓶ ꓮꓽ ꓙꓵ ꓡꓱꓸꓼ ꓪꓴꓽ ꓡ ꓝꓲ ꓢꓴ ꓠꓬ ꓪꓴ-ꓢ ꓥ ꓟ ꓬꓲꓼ ꓤ ꓠꓬꓲ ꓤ ꓐꓴ ꓮꓽ ꓟ ꓥ ꓟꓲ ꓕꓽ ꓟꓲ ꓡꓰ ꓝꓲ꓿ ꓠꓬꓲꓸ ꓠꓬꓲ ꓥꓪ ꓠꓬ ꓬ-ꓒꓳ-ꓡꓳ ꓔꓯ ꓟ ꓥꓳ꓾ ꓥꓪ ꓠꓬ ꓒꓳ-ꓡꓳ ꓔꓯ ꓟ ꓥꓳ ꓐꓰ ꓠꓴ ꓚꓲ ꓛꓬ ꓕꓱ ꓡꓱ ꓐꓯ ꓔꓬ ꓥꓳ ꓐꓯ ꓠꓬ ꓣꓳ ꓠꓬ ꓧꓪꓽ ꓗꓪ ꓟ ꓔꓲ ꓥ ꓪ꓾ ꓧꓪꓽ ꓗꓪ ꓟ ꓡ ꓞꓳ ꓥ ꓪ ꓐꓯ ꓟ ꓣꓳ ꓕꓱ ꓡꓱ ꓠꓲꓹ ꓟ ꓗꓪ ꓓꓴꓽ ꓙꓽ ꓛꓲ ꓝꓲ꓿ ꓖꓳ ꓡꓱ ꓠꓬꓲ ꓔꓱ ꓪ ꓬ-ꓒꓳ-ꓡꓳ ꓥ ꓟꓲ ꓒꓳ-ꓡꓳ ꓥ ꓟꓲ ꓮ ꓡꓲ ꓕꓲ ꓣꓳ ꓥ ꓟꓲ ꓕꓲ ꓡꓲ ꓐꓰ ꓪꓴ-ꓢ ꓟꓬꓱꓽ ꓔꓯ ꓣꓱꓽ ꓙ ꓢꓴ ꓥ ꓢꓲ ꓠꓬꓲ ꓮꓽ ꓟ ꓟꓬꓱꓽ ꓮ ꓡꓲ ꓬꓰ ꓠꓬ ꓖꓳ ꓡꓱ ꓡꓯꓼ ꓫꓴ ꓟꓶ ꓓꓴ ꓥ ꓬꓲꓼ ꓤ ꓠꓬꓲ ꓤ ꓐꓴ꓿ ꓖꓳ ꓟ ꓑꓳꓸ ꓡꓳ ꓠꓬꓲ ꓪꓴ-ꓢ ꓟꓬꓱꓽ ꓬꓰ ꓟ ꓗꓪ ꓠꓬ ꓣꓳ ꓮꓽ ꓘꓶꓸ ꓢꓯꓼ ꓕꓳ ꓪ꓿ ꓠꓴ ꓪꓴ-ꓢ ꓟꓬꓱꓽ ꓮ ꓡꓲ ꓬꓰ ꓠꓬ ꓖꓳ ꓡꓱ ꓠꓴ ꓪꓴ-ꓢ ꓗꓪ ꓐꓰ ꓡꓯꓼ ꓫꓴ ꓟꓶ ꓥꓳ꓿ ꓡꓯꓼ ꓫꓴ ꓪ ꓥꓳ꓾ ꓡꓯꓼ ꓫꓴ ꓟꓶ ꓥꓳ ꓐꓯ ꓓꓴ ꓟ ꓥ꓿ ꓖꓳ ꓡꓱ ꓥ ꓟꓲ ꓥꓪ ꓠꓬ ꓬ-ꓒꓳ-ꓡꓳ ꓔꓯ ꓟ ꓥ꓾ ꓥꓪ ꓠꓬ ꓒꓳ-ꓡꓳ ꓔꓯ ꓟ ꓥ꓾ ꓠꓴ ꓕꓱ ꓡꓱ ꓛꓬ ꓓꓴꓽ ꓙꓽ ꓠꓬꓲ ꓥꓳ ꓐꓯ ꓠꓬ ꓣꓳ ꓠꓬ ꓧꓪꓽ ꓗꓪ ꓟ ꓡ ꓞꓳ ꓔꓯ ꓥ ꓢꓰꓽ ꓡꓳ ꓐꓯ ꓟ ꓣꓳ ꓕꓽ ꓟꓲ ꓡꓰ ꓝꓲ꓿ ꓠꓬꓲ ꓘꓶꓻ ꓕꓲ ꓘꓶꓻ ꓗꓪ ꓧꓪꓽ ꓗꓪ ꓟ ꓡ ꓞꓳ ꓠꓬ ꓧꓪꓽ ꓗꓪ ꓟ ꓔꓯ ꓥꓪ ꓡꓳ꓿ ꓣꓳ ꓟ ꓕꓳ ꓦꓰꓼ ꓕꓱ ꓥꓪꓽ ꓝꓲꓸ ꓛꓳꓽ ꓝꓲꓸ ꓗꓪ ꓫꓬꓼ ꓫꓬꓼ ꓡꓰ ꓖꓳ ꓡꓱ ꓟꓸ ꓖꓶ ꓔ ꓥ ꓬꓲꓼ ꓤ ꓠꓬꓲ ꓤ ꓐꓴ꓿ ꓧꓪꓽ ꓠꓲꓹ ꓡꓶꓽ ꓔꓯ ꓛꓳ ꓢꓴ ꓠꓬ ꓧꓪꓽ ꓗꓪ ꓟ ꓔꓯ ꓥꓪ ꓡꓳ꓿ ꓖꓳ ꓟ ꓑꓶꓸ ꓓꓴ ꓠꓬꓲ ꓧꓪꓽ ꓠꓲꓹ ꓡꓶꓽ ꓔꓯ ꓥꓪ ꓟ ꓕꓱ ꓟ ꓠꓬ ꓫꓵꓻˍ ꓟ ꓥ ꓡꓳ ꓙꓳ꓿ ꓬꓲꓼ ꓤ ꓠꓬꓲ ꓤ ꓐꓴ ꓟꓸ ꓟꓲ ꓗꓪ ꓐꓰ ꓶ ꓔꓯ ꓫꓬꓼ ꓫꓬꓼ ꓐꓰ ꓕꓱ ꓡꓱ ꓟꓸ ꓖꓶ ꓔ ꓥ꓿ ꓧꓪꓽ ꓗꓪ ꓟ ꓡ ꓞꓳ ꓥ ꓢꓲ ꓠꓬꓲ ꓧꓪꓽ ꓠꓲꓹ ꓡꓶꓽ ꓔꓯ ꓛꓳ ꓢꓲ ꓠꓬꓲ ꓧꓪꓽ ꓗꓪ ꓟ ꓔꓯ ꓥꓳ ꓢꓴ ꓕꓱ ꓟ ꓠꓬ ꓕꓱ ꓫꓵꓻˍ ꓟ ꓥ ꓡꓳ꓿ ꓢꓯꓸ ꓟ ꓥ ꓡꓳ ꓟꓽ ꓐꓯ ꓬꓲꓼ ꓤ ꓠꓬꓲ ꓤ ꓐꓴ꓿ ꓖꓳ ꓡꓱ ꓠꓬꓲ ꓠꓬꓲꓸ ꓠꓬꓲ ꓣꓳ ꓕꓲ ꓣꓳ ꓡꓰ ꓕꓲ ꓣꓳ ꓓꓵꓽ ꓙꓽ ꓠ ꓔ ꓟ ꓠꓬ ꓥꓪ ꓠꓬ ꓧꓪꓽ ꓗꓪ ꓟ ꓗꓪ ꓔꓲ ꓔꓬ ꓢꓰꓽ ꓡ ꓐꓯˍ ꓟ ꓣꓳ ꓕꓲ ꓣꓳ ꓡꓰ ꓕꓲ ꓣꓳ ꓓꓵꓽ ꓙꓽ ꓛꓲ ꓢꓲ ꓡꓯ ꓬꓲ ꓠꓬꓲꓸ ꓖꓶ ꓡꓯꓽ ꓘꓳˍ ꓥ ꓬꓲꓼ ꓤ ꓠꓬꓲ ꓤ ꓐꓴ꓿ ꓠꓴ ꓪꓽ ꓔꓯ ꓐꓯ ꓕꓽ ꓟ ꓟꓽ ꓥ꓿ ꓮꓽ ꓟ ꓧꓶ ꓪꓴ-ꓢ ꓢꓲꓽ ꓬꓰ ꓕꓳ ꓐꓯ ꓘꓶ ꓠꓯꓸ ꓘꓶꓽ ꓗꓪ ꓙꓳˍ ꓟ ꓔꓯ ꓣꓳ ꓓꓵꓽ ꓙꓽ ꓠꓬꓲ ꓡꓯ꓿ ꓫꓵꓻˍ ꓟ ꓥꓳ ꓐꓯ ꓕꓯ ꓫꓬꓹ ꓧꓪ ꓤ ꓐꓴ ꓕꓱ ꓟ ꓠꓬ ꓡꓳꓹ ꓬꓰ ꓓꓴ ꓥꓳ꓿ ꓥꓳ ꓫꓵꓻˍ ꓟ ꓥꓳ ꓐꓯ ꓠꓬ ꓕꓱ ꓟ ꓡꓰ ꓢꓴ ꓗꓪ ꓐꓯ ꓟꓽ ꓠꓳ꓿ ꓮ ꓡꓲ ꓠꓬꓲ ꓥꓪ ꓚꓲ ꓛꓬ ꓖꓳ ꓡꓱ ꓓꓵꓽ ꓙꓽˍ ꓟ ꓕꓱ ꓟ ꓠꓬ ꓫꓵꓻˍ ꓟ ꓥꓳ ꓐꓯ ꓠꓬ ꓮ ꓡꓲ ꓥ ꓟꓲ ꓠꓬꓲꓽ ꓧꓪꓹ ꓕꓲ ꓧꓪꓹ ꓫꓵꓻˍ ꓟ ꓥꓳ ꓐꓰ ꓕꓱ ꓡꓱ ꓥꓪ ꓚꓲ ꓛꓬ ꓖꓳ ꓡꓱ ꓓꓵꓽ ꓙꓽˍ ꓡꓳ꓿ ꓬꓲꓼ ꓤ ꓠꓬꓲ ꓤ ꓐꓴ ꓥ ꓟꓲ ꓓꓵꓽ ꓙꓽ ꓠꓬꓲ꓿ ꓝꓮꓲ ꓟꓽ ꓞꓲ ꓣꓳ ꓟ ꓕꓳ 8 ꓕꓱ 78 ꓝꓲꓸ ꓗꓪ ꓠꓬ ꓧꓪꓽ ꓠꓲꓹ ꓡꓶꓽ ꓔꓯ ꓥꓪˍ ꓟ ꓠꓬ ꓪꓴ-ꓢ ꓔꓯˍ ꓐꓰ ꓛꓴꓽ ꓙꓳˍ ꓟ ꓥ ꓢꓲ ꓪꓴ-ꓢ ꓙꓵꓽ ꓗ ꓔꓯ ꓛꓴꓻ ꓠꓲꓹ ꓟꓽ ꓫꓵ꓾ ꓛꓴꓻˍ ꓟꓲ ꓛꓴꓻ ꓟꓽ ꓐ ꓡ꓿ ꓮ ꓠꓯ ꓫꓬꓹ ꓧꓪ ꓤ ꓐꓴ ꓗꓷ ꓓꓵꓽ ꓙꓽ ꓟꓶ ꓓꓴ ꓔꓲ ꓥꓳ꓿ ꓧꓪꓽ ꓗꓪ ꓟ ꓡ ꓞꓳ ꓧꓪꓽ ꓔꓯ ꓧꓪꓽ ꓠꓲꓹ ꓡꓶꓽ ꓔꓯ ꓠꓲꓹ ꓥꓪ ꓟ ꓕꓱ ꓟ ꓠꓬ ꓪꓴ-ꓢ ꓐꓰ ꓔꓳꓹ ꓡꓯꓽ ꓘꓳˍ ꓟ ꓥ ꓢꓲ ꓪꓴ-ꓢ ꓐꓰ ꓛꓴꓽ ꓙꓳ ꓡꓯꓽ ꓘꓳˍ ꓟ ꓥ꓿ ꓛꓴꓽ ꓙꓳ ꓢꓴ ꓠꓬꓲꓽ ꓛꓱꓽ ꓐꓯ ꓠꓬ ꓮ ꓡꓲ ꓥ ꓟꓲ ꓢꓰꓼ ꓡꓯꓽ ꓘꓳ ꓓꓴ ꓔꓳꓹ ꓡꓯꓽ ꓘꓳ ꓓꓴ ꓡꓯ ꓥꓳ ꓥ꓿ ꓕꓲ ꓛꓱꓽ ꓠꓬ ꓮ ꓡꓲ ꓥ ꓟꓲ ꓫꓴ ꓡꓰˍ ꓥꓳ꓿ ꓬꓲꓼ ꓤ ꓠꓬꓲ ꓤ ꓐꓴ꓿ ꓖꓳ ꓡꓱ ꓠꓬꓲ ꓕꓱ ꓗꓪ ꓧꓪꓽ ꓠꓲꓹ ꓡꓶꓽ ꓔꓯ ꓥꓪˍ ꓟ ꓧꓪꓽ ꓗꓪ ꓟ ꓡ ꓞꓳ ꓠꓬ ꓪꓴ-ꓢ ꓐꓰ ꓛꓴꓽ ꓙꓳˍ ꓟ ꓡꓰ ꓟꓽ ꓞꓲ ꓪꓴ-ꓢ ꓙꓵꓽ ꓗ ꓔꓯ ꓟꓬꓽ ꓡꓰ ꓐꓯ ꓛꓴꓻ ꓠꓲꓹ ꓟꓽ ꓫꓵ꓾ ꓛꓴꓻ ꓠꓲꓹ ꓫꓵˍ ꓟ ꓠꓲꓹ ꓟ ꓟꓽ ꓙꓳ꓿ ꓬꓲꓼ ꓤ ꓠꓬꓲ ꓤ ꓐꓴ꓿ ꓝꓮꓲ ꓟꓽ ꓞꓲ ꓛꓴꓻ ꓠꓲꓹ ꓟꓽ ꓫꓵˍ ꓟ ꓡꓰ ꓟꓽ ꓞꓲ ꓮ ꓡꓲ ꓐꓯ ꓛꓴꓻ ꓡꓰ ꓛꓴꓻ ꓟꓽ ꓐ ꓡ ꓬꓲꓼ ꓤ ꓠꓬꓲ ꓤ ꓐꓴ꓿ ꓧꓪꓽ ꓗꓪ ꓟ ꓡ ꓞꓳ ꓬꓲ ꓫꓱꓹ ꓕꓱ ꓡꓱ ꓗꓹ ꓟ ꓣꓳ ꓮ ꓡꓲ ꓕꓲ ꓣꓳ ꓥ ꓟꓲ ꓢꓷꓸ ꓡꓰ ꓝꓲ꓿ ꓬ-ꓗꓴ ꓕꓳ 4 ꓕꓱ 4 ꓝꓲꓸ ꓗꓪ ꓠꓬ ꓟꓲ ꓠꓯ ꓔꓯ ꓙꓻ ꓡꓯꓽ ꓘꓳ ꓢꓴ ꓥ ꓠꓬꓲ ꓪꓴ-ꓢ ꓐꓰ ꓛꓴꓽ ꓙꓳ ꓡꓯꓽ ꓘꓳˍ ꓡꓳ ꓙꓳ꓿ ꓧꓪꓽ ꓗꓪ ꓟ ꓡ ꓞꓳ ꓠꓬ ꓟꓲ ꓠꓯ ꓐꓰ ꓙꓻ ꓡꓯꓽ ꓘꓳ ꓢꓴ ꓥ ꓐꓷ ꓕꓯ ꓟꓲ ꓠꓯ ꓔꓯ ꓙꓻ ꓡꓯꓽ ꓘꓳ ꓢꓴ ꓥ ꓠꓬꓲ ꓪꓴ-ꓢ ꓐꓰ ꓛꓴꓽ ꓙꓳ ꓡꓯꓽ ꓘꓳˍ ꓡꓳ꓿ ꓪꓴ-ꓢ ꓐꓰ ꓛꓴꓽ ꓙꓳ ꓡꓯꓽ ꓘꓳˍ ꓥꓳ ꓐꓯ ꓠꓬ ꓫꓬꓹ ꓧꓪ ꓤ ꓐꓴ ꓪꓴ-ꓢ ꓐꓰ ꓕꓲ ꓡꓰ ꓓꓻ ꓕꓲ ꓡꓰ ꓟꓽ ꓓ꓿ ꓖꓳ ꓟ ꓠꓬ ꓧꓪꓽ ꓗꓪ ꓟ ꓡ ꓞꓳ ꓥ꓿ ꓕꓱ ꓡꓱ ꓠꓲꓹ ꓟ ꓗꓪ ꓓꓴꓽ ꓙ ꓛꓲ ꓝꓲ꓿ ꓗꓳ-ꓡꓳ-ꓫꓲ ꓕꓳ 3 ꓕꓱ 5 ꓝꓲꓸ ꓗꓪ ꓠꓬ ꓮ ꓡꓲ ꓐꓯˍ ꓥ ꓐꓯ ꓠꓬ ꓟꓲ ꓠꓯ ꓔꓯ ꓠꓲꓹ ꓥꓳˍ ꓟ ꓠꓴ ꓪꓽ ꓡꓯꓼ ꓗꓸ ꓔꓯ ꓮ ꓡꓲ ꓐꓯˍ ꓫꓵꓻ ꓝꓲ ꓚꓳ ꓐꓱ ꓕꓲ ꓝꓲꓸ ꓢꓲ ꓥ ꓐꓷ꓿ ꓗꓳ-ꓡꓳ-ꓫꓲ ꓕꓳ 3 ꓕꓱ 2 ꓝꓲꓸ ꓗꓪ ꓠꓬ ꓠꓴ ꓪꓽ ꓠꓲꓹ ꓟ ꓠꓬ ꓟꓴꓽ ꓗꓪ ꓗꓪ ꓙꓳˍ ꓟ ꓔꓯ ꓥꓳ꓾ ꓟꓲ ꓠꓯ ꓗꓪ ꓙꓳˍ ꓟ ꓔꓯ ꓕꓽ ꓠꓲꓹ ꓥꓳ ꓕꓱ ꓡꓱ ꓐꓱ ꓫꓵ꓿ ꓮ ꓠꓬꓲ ꓧꓪꓽ ꓗꓪ ꓟ ꓡ ꓞꓳ ꓠꓬ ꓟꓲ ꓠꓯ ꓔꓯ ꓠꓲꓹ ꓥꓳˍ ꓥ꓿ ꓬꓲꓼ ꓤ ꓠꓬꓲ ꓤ ꓐꓴ ꓠꓬꓲꓸ ꓠꓬꓲ ꓠꓴ ꓥꓪ ꓦ ꓡꓱ ꓢꓴ ꓠꓽ ꓥ ꓐꓯ ꓢꓲ ꓠꓬꓲ ꓧꓪꓽ ꓗꓪ ꓟ ꓡ ꓞꓳ ꓬꓰ ꓔꓬ ꓢꓰꓽ ꓡ꓿ ꓥ ꓠꓬ ꓟꓲ ꓠꓯ ꓔꓯ ꓠꓴ ꓠꓲꓹ ꓥꓳ ꓔꓬ ꓢꓰꓽ ꓡ꓿ ꓟꓲ ꓠꓯ ꓔꓯ ꓠꓲꓹ ꓥꓳ ꓢꓴ ꓧꓪꓽ ꓔꓯ ꓠꓲꓹ ꓧꓪꓽ ꓗꓪ ꓟ ꓔꓯ ꓠꓲꓹ ꓥꓳ ꓢꓴ ꓧꓪꓽ ꓗꓪ ꓟ ꓡ ꓞꓳ ꓬꓰ ꓔꓬ ꓥꓳ ꓐꓯ ꓠꓬ ꓪꓴ-ꓢ ꓔꓯ ꓔꓳꓹ ꓡꓯꓽ ꓘꓳ ꓢꓲ ꓠꓬꓲ ꓪꓴ-ꓢ ꓐꓰ ꓛꓳꓽ ꓙꓳ ꓢꓴ ꓥ꓿ ꓛꓳꓺˍ ꓟꓲ ꓛꓳ ꓟꓽ ꓐ ꓡ꓿ ꓖꓳ ꓠꓬꓲ ꓧꓪꓽ ꓠꓲꓹ ꓡꓶꓽ ꓪꓴ ꓧꓪꓽ ꓗꓪ ꓟ ꓗꓪ ꓐꓰ ꓙꓵꓽ ꓕꓲ ꓡꓰ ꓢꓴ ꓕꓲ ꓣꓳ ꓐꓯ ꓥꓳ ꓐꓯ ꓠꓬ ꓚꓳ ꓪꓴꓸ ꓡꓳꓸ ꓠꓬꓲ ꓕꓯ ꓠꓬ ꓙꓵꓽ ꓕꓲ ꓡꓰ ꓢꓴ ꓙꓵꓽ ꓟꓶ ꓢꓴ ꓕꓲ ꓣꓳ ꓞꓳ ꓤ ꓠꓬ ꓐꓯ ꓡꓰ ꓐꓯ ꓟꓽ ꓥ꓿ ꓧꓪꓽ ꓗꓪ ꓟ ꓡ ꓞꓳ ꓠꓬ ꓪꓴ-ꓢ ꓔꓯ ꓠꓲꓹ ꓒꓴ ꓡꓰ ꓝꓲ ꓟꓽ ꓐ ꓡ ꓕꓱ ꓡꓱ ꓐꓯˍ꓿ ꓮꓸ ꓫꓵ ꓐꓴ ꓓꓴ ꓧꓪꓽ ꓗꓪ ꓟ ꓥ ꓢꓰꓽ ꓡꓳ꓿ ꓧꓪꓽ ꓗꓪ ꓟ ꓡ ꓞꓳ ꓬꓰ ꓔꓬ ꓟ ꓑꓶꓸ ꓓꓴ ꓧꓪꓽ ꓗꓪ ꓟ ꓗꓪ ꓔꓲ ꓔꓬ ꓢꓰꓽ ꓟ ꓑꓶꓸ ꓓꓴ ꓠꓬꓲ ꓪꓴ-ꓢ ꓠꓬ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓪꓴ-ꓢ ꓠꓬ ꓣꓳ ꓔꓯ ꓟꓽ ꓠꓲꓹ ꓒꓴ ꓔꓯ ꓟꓽ ꓘꓴ ꓣꓴ ꓐꓯˍ ꓟ ꓟꓲ ꓥꓳ꓿ ꓬꓲꓼ ꓤ ꓠꓬꓲ ꓤ ꓐꓴ ꓖꓳ ꓠꓬꓲ ꓕꓱ ꓟ ꓣꓳ ꓧꓪꓸ ꓛꓲ ꓓꓴ ꓕꓲ ꓟ ꓥꓳ꓿ ꓖꓳ ꓟ ꓠꓬꓲꓽ ꓘꓶꓽ ꓖꓳ ꓡꓱ ꓠꓬꓲꓸ ꓠꓬꓲ ꓐꓯˍ ꓥꓳ꓿ ꓢ ꓘꓶꓽ ꓕꓲ ꓘꓶꓽ ꓗꓪ ꓖ-ꓡ-ꓕꓲ-ꓬ ꓕꓳ 5 ꓕꓱ 19 ꓝꓲꓸ ꓗꓪ ꓐꓰ 21 ꓝꓲꓸ ꓗꓪ ꓠꓬ ꓧꓪꓽ ꓗꓪ ꓟ ꓧꓪꓽ ꓠꓲꓹ ꓡꓶꓽ ꓟꓬꓱꓽ ꓬꓰ ꓢꓴ ꓔꓯ ꓟꓳꓸ ꓖꓳ ꓗꓪ ꓫꓬꓼ ꓫꓬꓼ ꓐꓰ ꓟꓸ ꓖꓶ ꓔ ꓥ꓿ ꓬꓲꓼ ꓤ ꓠꓬꓲ ꓤ ꓐꓴ ꓕꓱ ꓟ ꓠꓬ ꓣꓳ ꓮ ꓕꓯ ꓟꓯꓸ ꓕꓯ ꓵ ꓔꓬ ꓟ ꓥꓳ꓿ ꓖꓳ ꓡꓱ ꓠꓬꓲ ꓡꓯꓼ ꓫꓵ ꓠꓬꓲꓸ ꓠꓬꓲ ꓖꓳ ꓡꓱ ꓡꓯꓼ ꓫꓵ ꓐꓯ ꓩꓴ ꓡ ꓥꓳ꓿ ꓢꓴ ꓤ ꓟꓶ ꓔꓯ ꓛꓬ ꓟ ꓟꓽ ꓢꓲꓽ ꓟꓽ ꓫꓬ ꓟ ꓟꓽ ꓫꓬ ꓟꓽ ꓖꓼ ꓟ ꓬꓰˍ ꓟ ꓕꓱ ꓢ ꓫꓵꓽ ꓡꓲ ꓫꓵꓽ ꓟ ꓠꓬ ꓬꓲ ꓟꓸ ꓟꓲ ꓫꓱꓸ ꓡꓯꓽ ꓘꓳˍ ꓟ ꓥꓳ ꓟꓽ ꓥ꓿ ꓑ ꓕꓲ ꓑ ꓕꓲ ꓗꓪ ꓟ ꓥꓳ꓿ ꓖꓳ ꓡꓱ ꓠꓬꓲ ꓟꓽ ꓢꓲꓽ ꓟꓽ ꓫꓬ ꓬꓰˍ ꓟ ꓢꓴ ꓤ ꓟꓶ ꓡꓯ ꓛꓬ ꓟ ꓟꓽ ꓫꓬ ꓟꓽ ꓖꓼ ꓟ ꓕꓱ ꓡꓱ ꓫꓵꓽ ꓟꓬꓱꓽ ꓮꓽ ꓙꓵ ꓠꓬ ꓧꓪꓽ ꓗꓪ ꓟ ꓟꓬꓱꓽ ꓥ ꓡꓳ ꓐꓯˍ ꓟ ꓣꓳ ꓢꓷꓸ ꓡꓰ ꓝꓲ꓿ ꓧꓪꓽ ꓠꓲꓹ ꓡꓶꓽ ꓡꓰ ꓬꓰ ꓓꓳ ꓡ ꓟ ꓟꓬꓱꓽ ꓥ ꓐꓯˍ ꓟ ꓝꓮꓲ ꓕꓲ ꓟ ꓚꓴ ꓐꓴ ꓐꓯ ꓠꓲ ꓦꓯꓸ ꓠꓲꓹ ꓙꓵꓽˍ ꓟ ꓠꓲꓽ ꓐꓬꓱꓽ ꓔꓯ ꓪꓴꓸ ꓡꓴ ꓕꓱˍ ꓟ ꓥ ꓟꓲꓽ ꓬꓰˍ ꓟ ꓐꓰ ꓠꓲꓹ ꓜꓳ ꓡꓯꓽ ꓘꓳˍ ꓟ ꓬꓲꓼ ꓤ ꓠꓬꓲ ꓤ ꓐꓴ ꓕꓱ ꓡꓱ ꓫꓵꓽ ꓟꓬꓱꓽ ꓮꓽ ꓙꓵ ꓠꓬ ꓧꓪꓽ ꓗꓪ ꓟ ꓟꓬꓱꓽ ꓥꓳ꓿ ꓠꓬꓲꓸ ꓠꓬꓲ ꓣꓳ ꓡꓰ ꓮ ꓡꓲ ꓕꓲ ꓩꓴꓸ ꓗꓪ ꓔꓬ ꓟꓽ ꓔꓬ ꓟꓯꓸ ꓟ ꓣꓳ ꓕꓲ ꓣꓳ ꓡꓰ ꓕꓲ ꓣꓳ ꓓꓵꓽ ꓙꓽ ꓠꓬꓲ ꓠꓬꓲꓸ ꓠꓬꓲ ꓠꓲꓹ ꓜꓳ ꓡꓯꓽ ꓘꓳˍ ꓟ ꓐꓯ ꓖꓴ ꓟꓽ ꓓ꓿ ꓔꓲ ꓦꓲ ꓘꓴꓽ ꓗꓪ ꓠꓲꓹ ꓜꓳ ꓡꓯꓽ ꓘꓳ ꓫꓵꓽ ꓙꓳ ꓥ꓿ ꓦ ꓡꓱ ꓢꓴ ꓥꓳ ꓬꓲꓼ ꓤ ꓠꓬꓲ ꓤ ꓐꓴ ꓕꓲ ꓫꓵꓽ ꓕꓲ ꓪꓳꓼ ꓐꓰ ꓛꓳꓽ ꓒꓯꓹ ꓛꓳ ꓤ ꓐꓰ ꓠꓲꓹ ꓜꓳ ꓡꓯꓽ ꓘꓳˍ ꓟ ꓙꓳˍ꓿ ꓠꓬꓲꓸ ꓠꓬꓲ ꓦ ꓡꓱ ꓢꓴ ꓮꓽ ꓙꓵ ꓐꓯ ꓠꓬ ꓪꓴ-ꓢ ꓬꓲ ꓤ ꓠꓱˍ ꓡꓰ ꓥ ꓥꓳ꓿ ꓪꓴ-ꓢ ꓠꓵ ꓠꓲꓹ ꓙꓳ ꓢꓴ ꓥ꓾ ꓠꓲꓹ ꓜꓳ ꓡꓯꓽ ꓘꓳˍ ꓟ ꓠꓬ ꓬꓲ ꓟꓽ ꓠ ꓫꓵꓽ ꓤ ꓧꓪ ꓤ ꓐꓴ꓿ ꓖꓳ ꓟ ꓑꓳꓸ ꓠꓬꓲ ꓠꓬꓲꓸ ꓠꓬꓲ ꓦꓯꓸ ꓠꓲꓹ ꓙꓵꓽˍ ꓟ ꓠꓲꓽ ꓐꓬꓱꓽ ꓔꓯ ꓪꓴꓸ ꓡꓴ ꓕꓱˍ ꓟ ꓥ ꓟꓲꓽ ꓬꓰˍ ꓟ꓾ ꓥ ꓟꓲꓽ ꓬꓰˍ ꓟ ꓠꓬꓲꓸ ꓠꓬꓲ ꓣꓳꓽ ꓠꓬ ꓦ ꓡꓱ ꓢꓴ ꓠꓬ ꓥ ꓟꓲꓽ ꓠꓬ ꓟꓽ ꓬꓰ ꓔꓬ ꓫꓵꓽ ꓧꓪ ꓤ ꓐꓴ꓿ ꓖꓽ ꓧꓶ ꓓꓵꓽ ꓙꓽ ꓠꓬꓲ ꓓꓵꓽ ꓙꓽ ꓠꓬꓲ ꓥ ꓟꓲꓽ ꓬꓰ ꓢꓴ ꓔꓯ ꓪꓽ ꓧꓪ ꓟ꓾ ꓥ ꓟꓲꓽ ꓬꓰ ꓢꓴ ꓔꓯ ꓔꓱꓹ ꓠꓬꓲ ꓪꓽ ꓧꓪ ꓟ ꓥ꓾ ꓔꓱꓹ ꓠꓬꓲ ꓙ ꓠꓹ ꓟ꓾ ꓔꓱꓹ ꓠꓬꓲ ꓠꓹ ꓟ ꓣꓳ ꓬꓲ ꓔꓯ ꓓꓰꓽˍ ꓟ ꓝꓮꓲ ꓟꓽ ꓞꓲ ꓟꓽ ꓦ ꓡꓱ ꓢꓴ ꓫꓱ ꓫꓱ ꓟꓽ ꓦ ꓡꓱ ꓢꓴ ꓬꓰˍ ꓟ ꓟꓬꓱꓽ ꓕꓱ ꓡꓱ ꓫꓵꓽ ꓗꓪ ꓥ ꓠꓬꓲ ꓟꓽ ꓦ ꓡꓱ ꓢꓴ ꓑꓮꓲ ꓐꓯ ꓡꓰ ꓐꓯ ꓕꓱ ꓡꓱ ꓫꓵꓽ ꓗꓪ ꓔ ꓙꓰˍ ꓟ ꓮꓽ ꓙꓵ ꓔꓯ ꓣꓳ ꓡꓳꓸ ꓠꓬꓲ ꓕꓯ ꓠꓬ ꓠꓲꓽ ꓐꓬꓱꓽ ꓔꓯ ꓪꓴꓸ ꓡꓴ ꓕꓱˍ ꓟ ꓫꓱˍ ꓡꓳ ꓐꓰ ꓟꓸ ꓟꓲ ꓢꓯꓼ ꓕꓳ ꓗꓪ ꓣꓳ ꓔꓯ ꓕꓱ ꓡꓱ ꓡꓳ ꓟꓸ ꓖꓶ ꓡ ꓥ꓿ ꓕꓱ ꓡꓱ ꓢꓷ ꓪ ꓥ ꓫꓬꓹ ꓧꓪ ꓤ ꓐꓴ꓿ ꓖꓳ ꓡꓱ ꓠꓬꓲ ꓠꓬꓲꓸ ꓠꓬꓲ ꓠꓲꓽ ꓐꓬꓱꓽ ꓔꓯ ꓪꓴꓸ ꓓꓴ ꓟꓽ ꓕꓱꓼ ꓔꓬ ꓥ ꓟꓲꓽ ꓣꓳ ꓟꓽ ꓬꓰ ꓔꓬ ꓖꓽ ꓶ ꓥ ꓟꓲꓽ ꓬꓰ ꓢꓴ ꓔꓯ ꓪꓽ ꓧꓪ ꓟ ꓮꓽ ꓙꓵ ꓡꓱꓸꓼ ꓓꓵꓽ ꓙꓽ ꓠꓬꓲˍ ꓕꓯ ꓠꓲꓽ ꓐꓬꓱꓽ ꓔꓯ ꓪꓴꓸ ꓡꓴ ꓕꓱˍ ꓟ ꓫꓱˍ ꓡꓳ꓿ ꓬꓲꓼ ꓤ ꓠꓬꓲ ꓤ ꓐꓴ꓿ ꓝꓮꓲ ꓟꓽ ꓞꓲ ꓚꓳ ꓐꓳ ꓐꓯ ꓥꓳ ꓟꓬ ꓔꓳꓹ ꓡꓯꓽ ꓘꓳˍ ꓟ ꓟꓬ ꓦꓬꓸ ꓟ ꓟꓬ ꓠꓯꓸ ꓟ ꓕꓱ ꓟ ꓥ ꓟꓲ ꓑ ꓕꓲ ꓑ ꓕꓲ ꓟ ꓐꓯ ꓘꓶꓽ ꓥꓳ꓿ ꓟꓬ ꓔꓳꓹˍ ꓟ ꓐꓯˍ ꓟ ꓔꓯ ꓣꓳꓽ ꓔꓲꓸ ꓓꓵꓽ ꓙꓽ ꓠꓬꓲ ꓡꓯ꓿ ꓮꓽ ꓠꓱ ꓬꓲ-ꓢꓷ-ꓡꓰ ꓐꓴ ꓒ-ꓡꓲ-ꓢꓷ ꓐꓴ ꓢ-ꓓꓴ-ꓗꓷ ꓐꓴ ꓮꓽ ꓟ ꓔꓯ ꓟꓬ ꓔꓳꓹˍ ꓢꓲ ꓒꓽ ꓬꓰ-ꓢꓴ ꓔꓯ ꓟꓬ ꓔꓳꓹˍ ꓡꓳ꓿ ꓬꓲꓼ ꓤ ꓠꓬꓲ ꓤ ꓐꓴ꓿ ꓢꓲ ꓒꓽ ꓬꓰ-ꓢꓴ ꓙꓲ-ꓢꓴ ꓡꓰ ꓢꓯꓼ ꓟꓬ ꓝꓸ ꓟ ꓶꓼ ꓓꓳ ꓫꓱꓹ ꓓꓳ ꓟꓸ ꓟꓲ ꓟꓸ ꓖꓶˍ꓾ ꓕꓲ ꓝꓮꓲ ꓡꓰ ꓕꓲ ꓝꓮꓲ ꓕꓲ ꓘꓹ ꓡꓰ ꓕꓲ ꓘꓹ ꓗꓪ ꓚꓳ ꓢꓲ ꓠꓬꓲ ꓟꓸ ꓖꓶˍ꓿ ꓪꓴ-ꓢ ꓶꓼ ꓓꓳ ꓫꓱꓹ ꓓꓳ ꓟꓸ ꓟꓲ ꓔꓯ ꓘꓳ ꓣꓴ ꓢꓲ ꓙꓲ-ꓢꓴ ꓟꓬꓽ ꓡ ꓐꓷ ꓡ꓿ ꓕꓱ ꓡꓱ ꓗꓹ ꓕꓯ ꓒ-ꓡꓲ-ꓢꓷ ꓐꓴ ꓢ-ꓓꓴ-ꓗꓷ ꓐꓴ ꓠꓬ ꓟꓬ ꓔꓳꓹˍ꓿ ꓬꓲꓼ ꓤ ꓠꓬꓲ ꓤ ꓐꓴ꓿ ꓠꓬꓲꓸ ꓠꓬꓲ ꓣꓳ ꓡꓰ ꓕꓲ ꓧꓪꓹ ꓕꓲ ꓧꓪꓹ ꓟꓬ ꓔꓳꓹ ꓫꓵꓽ ꓕꓱ ꓡꓱ ꓫꓵꓽ ꓙꓳ ꓗꓳ ꓡ ꓥ ꓢꓶ꓿ ꓬꓲꓼ ꓤ ꓠꓬꓲ ꓤ ꓐꓴ꓿ ꓮꓽ ꓙꓵ ꓡꓰ ꓣꓳ ꓓꓵꓽ ꓙꓽ ꓠꓬꓲ ꓪꓴ-ꓢ ꓟꓬꓱꓽ ꓗꓪ ꓕꓶꓻ ꓕꓶꓻ ꓣꓱꓽ ꓔꓬ ꓢꓴ ꓬ-ꓑꓳ-ꓡꓳ ꓐꓴ ꓝꓲ ꓓꓴ ꓒꓳ-ꓡꓳ ꓐꓴ ꓶꓼ ꓓꓳ ꓫꓱꓹ ꓓꓳ ꓟꓬꓱꓽ ꓬꓰˍ ꓟ ꓡꓰ ꓐꓰ ꓠꓬꓲꓸ ꓠꓬꓲ ꓪꓴ-ꓢ ꓶꓼ ꓓꓳ ꓫꓱꓹ ꓓꓳ ꓟꓬꓱꓽ ꓬꓰˍ ꓟ ꓘꓴꓽ ꓠꓯꓸꓼ ꓗꓪ ꓣꓳ ꓕꓲ ꓧꓪꓹ ꓕꓲ ꓧꓪꓹ ꓟꓬ ꓦꓯꓸ ꓟ ꓟꓬ ꓠꓯꓸ ꓟ ꓥ ꓟꓬ ꓔꓳꓹˍ ꓟ ꓕꓱ ꓡꓱ ꓫꓵꓽ ꓔꓳꓹ ꓜꓯꓼ ꓣꓳ ꓫꓵꓽ ꓙꓳˍ ꓥ ꓢꓶ꓿ ꓬꓲꓼ ꓤ ꓠꓬꓲ ꓤ ꓐꓴ꓿ ꓧꓪꓸ ꓛꓲ ꓡꓯ ꓧꓪꓸ ꓛꓲ ꓡꓯ꓿ ꓒ-ꓡꓲ-ꓢꓷ ꓐꓴ ꓢ-ꓓꓴ-ꓗꓷ ꓐꓴ ꓥ ꓞꓳ ꓪꓴꓽ ꓞꓳ ꓟ ꓐꓴ ꓙꓵꓽ ꓗ ꓒ ꓐꓴ ꓬꓰ-ꓢꓴ ꓔꓯ ꓔꓳꓹˍ ꓟ ꓠꓬ ꓬꓲ ꓟꓶꓽ ꓗꓪ ꓮ ꓡꓲ ꓗꓪ ꓛꓲ ꓥ꓾ ꓢꓰꓼ ꓗꓷ ꓗꓪ ꓛꓲ ꓥ꓿ ꓬꓲꓼ ꓤ ꓠꓬꓲ ꓤ ꓐꓴ꓿ ꓮ ꓡꓲ ꓠꓬꓲ ꓕꓱ ꓡꓱ ꓫꓱꓽ ꓟꓬꓱꓽ ꓠꓬ ꓧꓪꓽ ꓗꓪ ꓟ ꓟꓬꓱꓽ ꓥ ꓡꓳ ꓐꓯˍ ꓟ ꓣꓳ ꓠꓲꓹ ꓟ ꓖꓳ ꓕꓲ ꓞꓰꓹ ꓓꓴꓽ ꓙꓽ ꓔ ꓡꓯ꓿ ꓝꓮꓲ ꓚꓳ ꓐꓳ ꓐꓯ ꓥꓳ꓿ ꓠꓲꓹ ꓟ ꓦꓶˍ ꓟ ꓬꓲ ꓐꓱ ꓐꓱ ꓡꓯꓽ ꓘꓳˍ ꓟ ꓬꓲ ꓗꓪ ꓗꓪ ꓡꓰˍ ꓟ ꓬꓲ ꓧꓹ ꓧꓹ ꓙꓰˍ ꓟ ꓔꓯ ꓠꓲꓹ ꓟ ꓦꓶˍ ꓟ ꓬꓲ ꓐꓱ ꓐꓱˍ ꓟ ꓬꓲ ꓗꓪ ꓗꓪ ꓡꓰˍ ꓟ ꓬꓲ ꓧꓹ ꓧꓹ ꓡꓰˍ ꓟ ꓕꓱ ꓟ ꓥ ꓟꓲ ꓑ ꓕꓲ ꓑ ꓕꓲ ꓟ ꓐꓯ ꓘꓶꓽ ꓥꓳ ꓥ꓿ ꓬꓲ ꓟꓸ ꓟꓲ ꓫꓱꓸ ꓡꓯꓽ ꓘꓳˍ ꓫꓬꓼ ꓧꓪ ꓤ ꓐꓴ ꓠꓬꓲꓸ ꓠꓬꓲ ꓮꓽ ꓘꓶꓸ ꓓꓵꓽ ꓙꓽ ꓟꓶˍ ꓬꓲꓼ ꓤ ꓠꓬꓲ ꓤ ꓐꓴ꓿ ꓘꓴ ꓜꓲ ꓞꓳ ꓠꓬ ꓕꓲ ꓟ ꓔꓲ ꓥꓳ꓿ ꓪꓴ-ꓢ ꓔꓯ ꓦ ꓡꓱˍ ꓥꓳ꓾ ꓬꓰ-ꓢꓴ ꓔꓯ ꓦ ꓡꓱˍ ꓥꓳ꓿ ꓖ ꓡꓱ ꓥ ꓟꓲ ꓬꓲꓼ ꓤ ꓠꓬꓲ ꓤ ꓐꓴ ꓘꓴ ꓜꓲ ꓞꓳ ꓗꓪ ꓠꓬꓲꓽ ꓐꓶꓽ ꓐꓶꓽ ꓡꓰˍ ꓟ꓾ ꓘꓴ ꓜꓲ ꓞꓳ ꓕꓲ ꓟ ꓗꓪ ꓐꓰ ꓠꓬꓲꓽ ꓟ ꓒꓬꓱꓼ ꓬꓰˍ ꓟ ꓥꓳ꓿ ꓘꓴ ꓜꓲ ꓞꓳ ꓗꓪ ꓐꓰ ꓚꓲ ꓛꓬ ꓘꓴ ꓜꓲ ꓞꓳ ꓥꓳ꓿ ꓬꓲ ꓪꓴꓸ ꓟꓲ ꓘꓰꓽ ꓮꓽ ꓔꓲꓸ ꓓꓳꓽ ꓐꓯ ꓥꓳ ꓟꓽ ꓥ꓿ ꓕꓱ ꓡꓱ ꓫꓵꓽ ꓗꓪ ꓐꓰ ꓐꓶꓽ ꓙꓰˍ ꓟ꓾ ꓕꓱ ꓡꓱ ꓫꓵꓽ ꓗꓪ ꓐꓰ ꓧꓹ ꓙꓰˍ ꓟ ꓙꓳˍ ꓡꓳ꓿ ꓬꓲꓼ ꓤ ꓠꓬꓲ ꓤ ꓐꓴ ꓕꓱ ꓗꓪ ꓡꓰ ꓐꓯˍ ꓬꓲ ꓐꓱ ꓐꓱˍ ꓟ ꓬꓲ ꓧꓹ ꓧꓹ ꓟ ꓥ ꓕꓱ ꓐꓱ ꓡꓯꓽ ꓘꓳˍ ꓟ ꓕꓱ ꓟ ꓠꓬ ꓧꓪꓽ ꓗꓪ ꓟ ꓟꓬꓱꓽ ꓥ ꓡꓳ ꓐꓯˍ ꓟ ꓟꓸ ꓟꓲ ꓗꓪ ꓐꓰ ꓣꓳ ꓔꓯ ꓕꓱ ꓡꓱ ꓢꓷꓸ ꓡꓰ ꓝꓲˍ ꓥ꓿ ꓬꓲꓼ ꓤ ꓠꓬꓲ ꓤ ꓐꓴ꓾ ꓖꓳ ꓠꓬꓲ ꓥꓪ ꓬꓰ ꓜꓳꓽˍ ꓬꓰ ꓟꓽ ꓜꓳꓽˍ ꓥꓪ ꓧꓪꓽ ꓗꓪ ꓟ ꓟꓬꓱꓽ ꓬꓰ ꓔꓬ ꓐꓯˍ ꓟ ꓟꓸ ꓟꓲ ꓕꓱ ꓟ ꓔꓯ ꓑ ꓙꓽ ꓕꓯ ꓣꓳ ꓚꓲ ꓛꓬ ꓖꓶ ꓓꓵꓽ ꓙꓽ ꓠꓬꓲ ꓢꓲ ꓠꓲ ꓫꓬꓹ ꓔꓱꓹ ꓡꓯ ꓐꓰ ꓕꓱ ꓡꓰ ꓪꓴꓸ ꓡꓯꓽ ꓘꓳ ꓠꓲꓹ ꓫꓵˍ ꓥ꓿ ꓫꓬꓼ ꓧꓪ ꓤ ꓐꓴ꓾ ꓟꓵꓽ ꓗꓳꓹ ꓓꓵ ꓗꓪ ꓔꓬ ꓢꓴ ꓮꓽ ꓙꓵ ꓢꓴ ꓔꓯ ꓐꓯ ꓕꓽ ꓟ ꓟꓽ ꓥ꓿ ꓫꓬꓼ ꓧꓪ ꓤ ꓐꓴ꓾ ꓪꓴ-ꓢ ꓐꓯ ꓘꓶꓽ ꓗꓪ ꓐꓰ ꓠꓬꓲꓸ ꓠꓬꓲ ꓣꓳ ꓔꓯ ꓕꓱ ꓡꓱ ꓟꓸ ꓖꓶˍ꓿ ꓕꓱ ꓟ ꓠꓬ ꓧꓪꓽ ꓠꓲꓹ ꓡꓶꓽ ꓧꓪꓽ ꓗꓪ ꓟ ꓬꓰ ꓓꓳ ꓡ ꓟ ꓟꓬꓱꓽ ꓥꓳ ꓐꓰ ꓫꓬꓼ ꓫꓬꓼ ꓐꓰ ꓖ-ꓡ-ꓕꓲ-ꓬ ꓕꓳ ꓥꓪ ꓕꓱ ꓗꓪ ꓣꓳ ꓔꓯ ꓫꓬꓼ ꓫꓬꓼ ꓕꓱ ꓡꓱ ꓟꓸ ꓖꓶ ꓔ꓿ ꓝꓮꓲ ꓟꓽ ꓞꓲ ꓡ ꓞꓳ ꓢꓰꓼ ꓟ ꓥꓳ꓾ ꓞꓳ ꓤ ꓢꓰꓼ ꓟ ꓙꓲ ꓒꓴ ꓬꓰ ꓟ ꓬꓲ ꓚꓱꓹ ꓟꓽ ꓚ ꓟ ꓕꓱ ꓡꓱ ꓫꓵꓽ ꓬꓰ ꓢꓴ ꓠꓬ ꓪꓴ-ꓢ ꓗꓴꓷꓼ ꓗꓪ ꓓꓴꓽ ꓡꓰ ꓟꓽ ꓓꓴꓽ ꓡꓰ꓿ ꓔꓯ ꓫꓬꓼ ꓧꓪ ꓤ ꓐꓴ ꓥꓪ ꓐꓯ ꓟ ꓟꓽ ꓥ꓿ ꓪꓴ-ꓢ ꓢꓲꓽ ꓬꓰ ꓕꓳ ꓗꓪ ꓕꓱ ꓡꓱ ꓐꓯ ꓔ ꓥ꓿ ꓖꓳ ꓠꓬꓲ ꓠꓬꓲꓸ ꓠꓬꓲ ꓣꓳ ꓧꓪꓽ ꓗꓪ ꓟ ꓧꓪꓽ ꓠꓲꓹ ꓡꓶꓽ ꓟꓬꓱꓽ ꓡꓰ ꓬꓰ ꓓꓳ ꓡ ꓟ ꓮꓽ ꓙꓵ ꓡꓱꓸꓼ ꓠꓬ ꓪꓴ-ꓢ ꓔꓯ ꓕꓲ ꓡꓰ ꓟꓽ ꓓ ꓐꓯ ꓟ ꓫꓬꓼ ꓧꓪ ꓤ ꓐꓴ ꓣꓳ ꓮꓽ ꓙꓵ ꓢꓴ ꓢꓷꓸ ꓡꓰ ꓝꓲ꓿ ꓖꓳ ꓠꓬꓲ ꓧꓪꓽ ꓗꓪ ꓟ ꓟꓬꓱꓽ ꓕꓱ ꓡꓱ ꓫꓵꓽ ꓠꓯꓸ ꓘꓴꓽ ꓗꓪ ꓕꓱ ꓡꓱ ꓫꓵꓽ ꓠꓲꓹ ꓟ ꓙꓳ ꓢꓴ ꓧꓪꓽ ꓗꓪ ꓟ ꓡ ꓞꓳ ꓠꓬ ꓪꓴ-ꓢ ꓗꓴꓷꓼ ꓗꓪ ꓟꓽ ꓓꓴꓽ ꓡꓰ ꓐꓯ ꓟ ꓔꓯ ꓠꓬꓲꓸ ꓠꓬꓲ ꓓꓶꓸ ꓓꓶꓸ ꓕꓶꓻ ꓕꓶꓻ ꓐꓰ ꓮ ꓡꓲ ꓕꓲ ꓣꓳ ꓥ ꓟꓲ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓬꓲ ꓫꓵˍ ꓡꓳ꓿ ꓕꓱ ꓟ ꓬꓲ ꓪꓴꓸ ꓕꓲ ꓘꓶꓽ ꓮ ꓟꓶ ꓠꓬꓲꓽ ꓘꓶꓽ ꓕꓲ ꓘꓶꓽ ꓠꓬ ꓦ ꓗꓪ ꓟ ꓡ ꓞꓳ꓾ ꓦ ꓗꓪ ꓟ ꓔꓯ ꓟꓳꓸ ꓥ꓿ ꓣꓳ ꓟꓸ ꓓꓴ ꓦꓰꓼ ꓕꓱ ꓗꓴ ꓝꓲꓸ ꓗꓪ ꓕꓱ ꓡꓱ ꓐꓯ ꓦ ꓥ꓿ ꓪꓴ-ꓢ ꓦ ꓠꓴ ꓪꓽ ꓠꓯꓸꓼ ꓗꓪ ꓔꓬ ꓕꓯ ꓠꓽ ꓠꓴ ꓪꓽ ꓠꓬ ꓧꓪꓽ ꓗꓪ ꓟ ꓟꓽ ꓥ꓾ ꓦ ꓗꓪ ꓟ ꓥꓳ ꓐꓰ ꓐꓯˍ ꓡꓳ꓿ ꓮ ꓡꓲ ꓕꓲ ꓣꓳ ꓥ ꓟꓲ ꓙꓲ-ꓢꓴ ꓦ ꓟꓽ ꓙꓳ ꓕꓯ ꓠꓽ ꓬꓲ ꓠꓬ ꓙꓲ-ꓢꓴ ꓔꓯ ꓟ ꓟꓽ ꓥ꓿ ꓮ ꓡꓯ ꓬꓲꓼ ꓤ ꓠꓬꓲ ꓤ ꓐꓴ ꓣꓳ ꓔꓯ ꓫꓬꓽ ꓫꓬꓽ ꓐꓰ ꓔꓲ ꓢꓲ ꓢꓯꓼ ꓐꓰ ꓣꓳ ꓔꓯ ꓟꓸ ꓖꓶ ꓔ ꓥ꓿ ꓪꓴ-ꓢ ꓐꓯ ꓘꓶꓽ ꓠꓬ ꓪꓴ-ꓢ ꓢꓲꓽ ꓫꓬ ꓕꓳ ꓪꓴ-ꓢ ꓐꓯ ꓘꓶꓽ ꓠꓬ ꓠꓬꓲꓸ ꓠꓬꓲ ꓣꓳ ꓔꓯ ꓫꓬꓹ ꓔꓱꓹ ꓠꓹ ꓟ ꓣꓳ ꓔꓯ ꓧꓪꓸ ꓛꓲꓽ ꓠꓹ ꓟ ꓓꓵꓽ ꓙꓽ ꓗꓳꓸ ꓠꓹ ꓟ ꓓꓵꓽ ꓙꓽ ꓒꓳꓹ ꓬꓲꓼ ꓡ ꓠꓹ ꓟ ꓣꓳ ꓔꓯ ꓠꓬꓲꓸ ꓠꓬꓲ ꓘꓶꓸ ꓖꓶ ꓬꓲꓼ ꓠꓬꓲꓸ ꓖꓶ ꓟꓸ ꓖꓶˍ ꓟ ꓐꓯ ꓘꓶꓽ ꓥ ꓐꓯˍ ꓟ ꓠꓬꓲꓸ ꓠꓬꓲ ꓣꓳ ꓙꓲ-ꓢꓴ ꓖꓳ ꓡꓱ ꓘꓳ ꓣꓴ ꓪ ꓡꓰ ꓝꓲ ꓡꓯ꓿ ꓖꓳ ꓟ ꓐꓳ ꓠꓴ ꓠꓬꓲ ꓠꓬꓲꓸ ꓠꓬꓲ ꓙꓲ-ꓢꓴ ꓠꓯꓸꓼ ꓗꓪ ꓔꓬ ꓢꓴ ꓥ ꓠꓬ ꓦ ꓗꓪ ꓟ ꓡ ꓞꓳ ꓕꓱ ꓟ ꓠꓬ ꓫꓵꓽ ꓤ ꓧꓪ ꓤ ꓐꓴ ꓐꓱ ꓡꓯꓽ ꓘꓳ ꓓꓴ ꓒꓯꓽ ꓡꓯꓽ ꓘꓳ ꓓꓴ ꓟꓽ ꓙꓳ꓿ ꓥ ꓟ ꓥ ꓖꓶ ꓬꓲꓼ ꓤ ꓠꓬꓲ ꓤ ꓐꓴ ꓠꓴ ꓪꓽ ꓖꓶ ꓣꓳ ꓮꓽ ꓙꓵ ꓢꓴ ꓡꓯꓼ ꓫꓵ ꓖꓳ ꓡꓱ ꓓꓵꓽ ꓙꓽ ꓠꓬꓲ ꓚꓬꓹ ꓠꓬꓲ ꓙꓲ-ꓢꓴ ꓦ ꓠꓴ ꓪꓽ ꓠꓯꓸꓼ ꓗꓪ ꓟꓽ ꓙꓳˍ ꓠꓬ ꓮ ꓡꓲ ꓥ ꓟꓲ ꓠꓴ ꓪꓽ ꓠꓬ ꓧꓪꓽ ꓗꓪ ꓟ ꓓꓰ ꓥ꓿ ꓖꓳ ꓟ ꓐꓳ ꓠꓴ ꓕꓲ ꓗꓪ 1 ꓘꓳ-ꓡꓲ-ꓕꓴ ꓕꓳ 1 ꓕꓱ 12 ꓝꓲꓸ 13 ꓝꓲꓸ ꓗꓪ ꓣꓳ ꓮꓽ ꓢꓳ ꓐꓯ ꓗꓳꓸ ꓖꓬ ꓟ ꓡꓰ ꓐꓰ ꓘꓳ-ꓡꓲ-ꓕꓴ ꓘꓳ ꓜꓲ ꓞꓳ ꓗꓪ ꓥ꓾ ꓘꓳ-ꓡꓲ-ꓕꓴ ꓘꓳ ꓜꓲ ꓞꓳ ꓗꓪ ꓗꓪ ꓡꓯꓽ ꓘꓳˍ ꓟ ꓐꓱ ꓡꓯꓽ ꓘꓳˍ ꓟ ꓙꓳˍ ꓡꓳ꓿ ꓬꓲꓼ ꓤ ꓠꓬꓲ ꓤ ꓐꓴ ꓠꓬꓲꓸ ꓠꓬꓲ ꓣꓳ ꓘꓳ ꓜꓲ ꓞꓳ ꓗꓪ ꓡꓰ ꓙꓳ ꓟꓽ ꓙꓳ꓿ ꓓꓵꓽ ꓙꓽ ꓠꓬꓲ ꓧꓪꓸ ꓛꓲ ꓠꓬꓲ ꓠꓬꓲꓸ ꓠꓬꓲ ꓣꓳ ꓪꓴ-ꓢ ꓔꓯ ꓦ ꓡꓱˍ ꓙꓲ-ꓢꓴ ꓔꓯ ꓦ ꓡꓱˍ ꓐꓯˍ ꓟꓲ ꓠꓬꓲꓸ ꓠꓬꓲ ꓗꓪ ꓡꓯꓽ ꓘꓳ ꓫꓵꓽ ꓙꓳˍ ꓥ꓿ ꓬꓲꓼ ꓤ ꓠꓬꓲ ꓤ ꓐꓴ ꓮꓸ ꓫꓵ ꓑꓶꓸ ꓓꓴ ꓥ ꓣꓳ ꓮꓽ ꓚꓲꓸ ꓐꓰ ꓬꓲ ꓑꓶꓸ ꓧꓪ ꓠꓬꓲ ꓓꓵꓽ ꓙꓽ ꓠꓬꓲ ꓧꓪꓽ ꓗꓪ ꓟ ꓟꓬꓱꓽ ꓕꓽ ꓬꓰ ꓪ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓔꓯ ꓗꓪ ꓘꓳ-ꓡꓲ-ꓕꓴ ꓘꓳ ꓜꓲ ꓞꓳ ꓗꓪ ꓡꓰ ꓐꓯˍ ꓥꓪ ꓠꓬ ꓬ-ꓒꓳ-ꓡꓳ ꓔꓯ ꓟ ꓥ꓾ ꓬ-ꓒꓳ-ꓡꓳ ꓢꓲ ꓤ ꓥ꓿ ꓥꓪ ꓠꓬ ꓒꓳ-ꓡꓳ ꓔꓯ ꓟ ꓥ꓾ ꓒꓳ-ꓡꓳ ꓢꓲ ꓤ ꓥ꓿ ꓥꓪ ꓠꓬ ꓗꓷ ꓒ ꓔꓯ ꓟ ꓥ꓾ ꓗꓷ ꓒ ꓢꓲ ꓤ ꓥ ꓐꓯ ꓡꓰ ꓐꓯˍ ꓟ ꓥ꓿ ꓥꓪ ꓠꓬ ꓙꓲ-ꓢꓴ ꓔꓯ ꓟ ꓥ ꓡꓳ ꓕꓱ ꓡꓱ ꓐꓯ ꓢꓴ ꓙꓳˍ꓿ ꓮ ꓠꓬ ꓙꓲ-ꓢꓴ ꓔꓯ ꓟ ꓥ ꓡꓳ ꓐꓯˍ ꓟ ꓠꓬ ꓐꓯ ꓬꓯꓼ ꓡꓰꓳ꓿ ꓬꓲꓼ ꓤ ꓠꓬꓲ ꓤ ꓐꓴ ꓣꓳ ꓮꓽ ꓙꓵ ꓠꓬ ꓶꓼ ꓓꓳ ꓫꓱꓹ ꓓꓳ ꓔꓯ ꓘꓳ ꓣꓴ ꓟꓶ ꓢꓴ ꓬꓰ-ꓢꓴ ꓔꓯ ꓙꓲ ꓟꓶ ꓢꓴ ꓮꓽ ꓙꓵ ꓠꓬ ꓮꓽ ꓟ ꓔꓯ ꓟ ꓥ꓾ ꓙꓲ-ꓢꓴ ꓔꓯ ꓟ ꓥ ꓡꓳ꓿ ꓬꓲꓼ ꓤ ꓠꓬꓲ ꓤ ꓐꓴ ꓮ ꓟꓯ꓿ ꓣꓳ ꓠꓬ ꓙꓲ-ꓢꓴ ꓔꓯ ꓟ ꓥ꓾ ꓬꓲꓼ ꓤ ꓠꓬꓲ ꓤ ꓐꓴ꓿ ꓖꓳ ꓠꓬꓲ ꓡꓯꓼ ꓫꓵ ꓚꓳ ꓐꓳ ꓱꓼ ꓠꓬꓲ ꓕꓯ ꓙꓲ-ꓢꓴ ꓠꓬ ꓬꓲ ꓗꓪ ꓗꓪ ꓡꓰ ꓟ ꓥ ꓡ ꓕꓯ ꓠ ꓠꓬꓲ ꓘꓶꓽ ꓣꓳ ꓔꓯ ꓐꓯ ꓩꓴ ꓡꓳ ꓟ꓿ ꓙꓲ-ꓢꓴ ꓠꓯꓸꓼ ꓗꓪ ꓠꓬ ꓫꓵꓽ ꓤ ꓧꓪ ꓤ ꓐꓴ ꓬꓲ ꓗꓪ ꓗꓪ ꓡꓰˍ ꓟ ꓟꓽ ꓙꓳ꓿ ꓙꓲ-ꓢꓴ ꓠꓯꓸꓼ ꓗꓪ ꓠꓬ ꓕꓲ ꓠꓲꓹ ꓕꓲ ꓪꓽ ꓟ ꓥ ꓡꓳ ꓐꓯˍ ꓟ ꓣꓳ ꓢꓷꓸ ꓡꓰ ꓝꓲ꓿ ꓬꓰ-ꓩꓴ-ꓢꓴ ꓕꓳ 4 ꓕꓱ 4 ꓝꓲꓸ 5 ꓝꓲꓸ ꓗꓪ ꓡꓰ ꓐꓯˍ꓾ ꓢꓲꓽ ꓫꓬ ꓟ ꓦ ꓥ ꓟꓲ ꓕꓲ ꓟ ꓥꓳ꓾ ꓖꓳ ꓓꓱ ꓥ ꓟꓲ ꓕꓲ ꓟ ꓥꓳ꓾ ꓘꓴ ꓜꓲ ꓞꓳ ꓥ ꓟꓲ ꓕꓲ ꓟ ꓥꓳ ꓐꓱ ꓫꓵꓽ ꓖꓳ ꓟ ꓥꓳ꓿ ꓖꓳ ꓓꓱ ꓥ ꓟꓲ ꓕꓲ ꓟ ꓥꓳ ꓐꓯˍ ꓟ ꓥ꓿ ꓝꓮꓲ ꓟꓽ ꓞꓲ ꓙꓲ ꓠꓲꓹ ꓥ ꓟꓲ ꓕꓲ ꓟ ꓥꓳ꓿ ꓣꓳ ꓢꓲ ꓒꓽ ꓡꓰ ꓠꓬꓲꓽ ꓟ ꓟꓽ ꓙꓳ꓿ ꓣꓳ ꓢꓲ ꓒꓽ ꓥ ꓟꓲ ꓕꓲ ꓟ ꓥꓳ ꓕꓱ ꓡꓱ ꓐꓯˍ꓿ ꓬꓲꓼ ꓤ ꓠꓬꓲ ꓤ ꓐꓴ ꓖꓳ ꓡꓱ ꓠꓬꓲ ꓙꓲ-ꓢꓴ ꓠꓯꓸꓼ ꓗꓪ ꓠꓬ ꓐꓱ ꓡꓯꓽ ꓘꓳˍ ꓟ ꓗꓪ ꓡꓯꓽ ꓘꓳˍ ꓟ ꓟꓽ ꓙꓳ꓿ ꓠꓬꓲꓸ ꓠꓬꓲ ꓥꓪ ꓠꓴ ꓓꓵꓽ ꓙꓽ ꓠꓬꓲ ꓥꓪ ꓠꓬ ꓬꓹ ꓒꓳ-ꓡꓳ ꓔꓯ ꓖꓼ ꓔꓬ꓾ ꓒꓳ-ꓡꓳ ꓔꓯ ꓖꓼ ꓔꓬ꓾ ꓗꓷ ꓒ ꓔꓯ ꓖꓼ ꓔꓬ꓾ ꓥ ꓠꓬ ꓙꓲ-ꓢꓴ ꓗꓸ ꓠꓯꓸ ꓛꓳ ꓔꓬ꓿ ꓔꓲ ꓟ ꓣꓳ ꓚꓲ ꓛꓬ ꓓꓵꓽ ꓙꓽ ꓠꓬꓲ ꓡꓯ꓿ ꓬꓲ ꓠꓬꓲ ꓖꓶ ꓡꓯꓽ ꓘꓳ ꓠꓲꓹ ꓫꓵˍ ꓥ ꓬꓲꓼ ꓤ ꓠꓬꓲ ꓤ ꓐꓴ꓿ ꓖꓳ ꓟ ꓑꓳꓸ ꓠꓬꓲ ꓖ-ꓡ-ꓕꓲ ꓕꓳ 3 ꓕꓱ 28 ꓝꓲꓸ ꓗꓪ ꓡꓰ ꓐꓯˍ꓾ ꓬꓴ-ꓔ ꓡ ꓞꓳ ꓥ ꓟꓲ꓾ ꓦꓲ-ꓡꓲ ꓡ ꓞꓳ ꓥ ꓟꓲ꓾ ꓚꓳ ꓑꓸ ꓥ ꓟꓲ꓾ ꓚꓳ ꓪꓴꓸ ꓥ ꓟꓲ꓾ ꓞꓳ ꓑꓸ ꓤ ꓥ ꓟꓲ꓾ ꓤ ꓟꓶ ꓤ ꓥ ꓟꓲ ꓮ ꓡꓲ ꓐꓯˍ꓾ ꓟꓽ ꓐꓱ ꓬꓲꓼ ꓤ ꓠꓬꓲ ꓤ ꓐꓴ꓿ ꓮꓽ ꓟ ꓠꓯꓸ ꓘꓴꓽ ꓗꓪ ꓥ꓾ ꓙꓲ-ꓢꓴ ꓠꓯꓸꓼ ꓗꓪ ꓠꓴ ꓪꓽ ꓠꓬ ꓮ ꓡꓲ ꓐꓯˍ꓾ ꓕꓲ ꓟ ꓡꓰ ꓥ ꓡꓳ꓿ ꓮ ꓟꓯ꓿ ꓖꓳ ꓠꓬ ꓙꓲ-ꓢꓴ ꓬꓰ-ꓢꓴ ꓔꓯ ꓦ ꓡꓱ ꓢꓴ꓾ ꓪꓴ-ꓢ ꓔꓯ ꓦ ꓡꓱ ꓢꓴ ꓠꓬ ꓠꓬꓲꓸ ꓠꓬꓲ ꓣꓳ ꓠꓬ ꓕꓲ ꓟ ꓗꓪ ꓔꓬ ꓢꓴ ꓥ꓾ ꓔꓲ ꓦꓲ ꓗꓪ ꓔꓬ ꓢꓴ ꓥ꓾ ꓫꓬꓹ ꓧꓪ ꓤ ꓐꓴ꓿ ꓖꓳ ꓠꓬ ꓠꓬꓲꓸ ꓠꓬꓲ ꓣꓳ ꓐꓱ ꓡꓯꓽ ꓘꓳˍ ꓟ ꓒꓯꓼ ꓡꓯꓽ ꓘꓳˍ ꓟ ꓠꓲꓹ ꓟ ꓙꓳˍ ꓟ ꓕꓱ ꓟ ꓠꓽ ꓧꓪꓽ ꓗꓪ ꓟ ꓟꓬꓱꓽ ꓥ ꓐꓯˍ ꓟ ꓔꓯ ꓣꓳ ꓕꓲ ꓣꓳ ꓡꓰ ꓕꓲ ꓣꓳ ꓢꓷꓸ ꓡꓰ ꓝꓲ ꓡꓯ꓿ ꓡꓯꓼ ꓫꓵ ꓚꓳ ꓐꓳ ꓐꓯ ꓥꓳ꓿ ꓠꓬꓲ ꓘꓶꓽ ꓕꓲ ꓘꓶꓽ ꓗꓪ ꓣꓳ ꓟ ꓕꓳ 8 ꓕꓱ 5 ꓝꓲꓸ 6 ꓝꓲꓸ ꓗꓪ ꓠꓬ ꓦ ꓗꓪ ꓟ ꓡ ꓞꓳ ꓠꓬ ꓦ ꓔꓯ ꓥꓪ ꓡꓳ꓿ ꓬꓲꓼ ꓤ ꓠꓬꓲ ꓤ ꓐꓴ꓾ ꓧꓪꓽ ꓗꓪ ꓟ ꓔꓯ ꓟꓽ ꓥꓳ꓿ ꓟꓲ ꓠꓯ ꓔꓯ ꓥ ꓟꓲ ꓟꓽ ꓠꓲꓹ ꓥꓳ꓾ ꓟꓽ ꓥꓳ꓿ ꓬꓲꓼ ꓤ ꓠꓬꓲ ꓤ ꓐꓴ꓾ ꓠꓬꓲꓸ ꓠꓬꓲ ꓠꓴ ꓥꓪ ꓣꓳ ꓓꓵꓽ ꓙꓽ ꓠꓬꓲ ꓣꓳ ꓟꓲ ꓠꓯ ꓔꓯ ꓥꓳ ꓔꓬ꓾ ꓦ ꓔꓯ ꓟꓳꓸ ꓣꓳ ꓥꓳ ꓔꓬ꓾ ꓦ ꓗꓪ ꓟ ꓡ ꓞꓳ ꓠꓬ ꓦ ꓔꓯ ꓥꓪ ꓡꓳ ꓐꓰ ꓣꓳ ꓟ ꓕꓳ ꓶ ꓗꓪ ꓣꓳ ꓔꓯ ꓫꓬꓼ ꓫꓬꓼ ꓟꓸ ꓖꓶ ꓡ ꓥ꓿ ꓬꓲꓼ ꓤ ꓠꓬꓲ ꓤ ꓐꓴ꓾ ꓮꓽ ꓘꓶꓸ ꓠꓲꓹ ꓘꓪ ꓫꓵ ꓓꓴ ꓥꓳ꓿ ꓖꓳ ꓡꓱ ꓠꓬꓲ ꓦ ꓔꓯ ꓥꓪ ꓟ ꓕꓱ ꓟ ꓠꓬ ꓢꓯꓼ ꓟꓬ ꓐꓰ ꓢꓲ ꓡꓲ ꓟ ꓥ ꓡꓳ꓿ ꓮ ꓟꓯ꓿ ꓢꓯꓼ ꓟꓬ ꓐꓰ ꓢꓲ ꓡꓲ ꓟ ꓥꓳ ꓙꓳ꓿ ꓙꓲ-ꓢꓴ ꓠꓯꓸꓼ ꓗꓪ ꓠꓬ ꓢꓲ ꓡꓲ ꓟ ꓙꓳˍ꓿ ꓬꓲꓼ ꓤ ꓠꓬꓲ ꓤ ꓐꓴ꓾ ꓢꓲ ꓒꓽ ꓬꓰ-ꓢꓴ ꓠꓲ ꓮ ꓡꓲ ꓐꓯ ꓥꓪ ꓠꓬ ꓠꓴ ꓪꓽ ꓔꓯ ꓢꓲ ꓡꓲ ꓟ ꓗꓹ ꓛꓲˍ ꓟ ꓠꓴ ꓔꓯ ꓖꓶ ꓔꓲ ꓬꓰˍ ꓥꓳ ꓟ ꓕꓲ ꓡ ꓞꓳ ꓡꓰ ꓖꓶˍ ꓟ ꓡꓲ ꓐꓰ ꓟꓽ ꓗꓹ꓿ ꓥꓪ ꓠꓲ ꓖꓶˍ ꓟ ꓕꓱ ꓟ ꓠꓽ ꓢꓲ ꓡꓲ ꓟ ꓥ ꓐꓰ꓿ ꓖꓳ ꓠꓬꓲ ꓙꓲ-ꓢꓴ ꓠꓯꓸꓼ ꓗꓪ ꓔꓬ ꓢꓴ ꓠꓬ ꓢꓲ ꓡꓲ ꓟ ꓠꓲꓹ ꓟ ꓙꓳˍ ꓥ꓿ ꓬꓲꓼ ꓤ ꓠꓬꓲ ꓤ ꓐꓴ ꓢꓲ ꓡꓲ ꓟ ꓠꓲꓹ ꓟ ꓟꓽ ꓙꓳ ꓗꓪ ꓡꓯꓽ ꓘꓳˍ ꓟ ꓬꓲ ꓫꓵꓽ ꓬꓲ ꓙꓰ ꓐꓱ ꓡꓯꓽ ꓘꓳˍ ꓟ ꓟꓲ ꓦꓯꓸ ꓟ ꓟꓬ ꓔꓳꓹ ꓡꓯꓽ ꓘꓳˍ ꓟ ꓮꓽ ꓙꓵ ꓠꓯ ꓧꓪꓽ ꓗꓪ ꓟ ꓥꓳ ꓐꓰ ꓮꓽ ꓢꓳꓸ ꓐꓯ ꓗꓴꓸ ꓙꓰˍ ꓟ ꓐꓰ ꓕꓲ ꓡꓰ꓿ ꓬꓲꓼ ꓤ ꓠꓬꓲ ꓤ ꓐꓴ ꓕꓱ ꓡꓱ ꓫꓵꓽ ꓠꓲꓹ ꓟ ꓓꓴꓽ ꓙꓽ ꓛꓲ ꓝꓲ꓿ ꓖꓳ ꓟ ꓑꓳꓸ ꓠꓬꓲ ꓦ ꓔꓯ ꓟꓳꓸ ꓥꓪ ꓟ ꓠꓬ ꓢꓯꓼ ꓟꓬ ꓥꓳ ꓐꓯ ꓠꓯ ꓫꓬꓼ ꓧꓪ ꓤ ꓐꓴ ꓢꓯꓼ ꓟꓬ ꓥꓳ ꓐꓯ ꓠꓯ ꓠꓬ ꓢꓯꓼ ꓟꓬ ꓟꓶ ꓓꓴ ꓥꓳ꓿ ꓢꓯꓼ ꓟꓬ ꓝꓸ ꓟꓶ ꓓꓴ ꓥꓳ꓿ ꓝꓮꓲ ꓟꓽ ꓞꓲ ꓪꓴ-ꓢ ꓗꓴꓷꓼ ꓗꓪ ꓪꓴ-ꓢ ꓔꓬ ꓟ ꓟꓴꓽ ꓗꓪ ꓗꓴꓷꓼ ꓗꓪ ꓓꓴꓽ ꓙꓰ ꓢꓴ ꓥꓳ ꓐꓯˍ ꓟ ꓣꓳ ꓔꓯ ꓕꓱ ꓗꓪ ꓫꓬꓼ ꓫꓬꓼ ꓐꓰ ꓕꓱ ꓡꓱ ꓟꓸ ꓖꓶ ꓔ ꓥ꓿ ꓮꓽ ꓚꓳ ꓐꓳ ꓡꓯꓼ ꓫꓵ ꓐꓯˍ ꓥꓳ꓿ ꓣꓳ ꓟꓸ ꓓꓴ ꓦꓲ ꓕꓱ 12 ꓝꓲꓸ ꓗꓪ ꓠꓬ ꓬꓲꓼ ꓤ ꓠꓬꓲ ꓤ ꓐꓴ ꓣꓳ ꓠꓬ ꓧꓪꓽ ꓠꓲꓹ ꓡꓶꓽ ꓔꓯ ꓛꓳ ꓢꓲ ꓠꓬꓲ ꓢꓯꓸ ꓔꓬ ꓠꓹ ꓟ ꓐꓵ ꓞꓹ ꓢꓴ ꓟꓽ ꓥ ꓕꓯ꓿ ꓕꓲ ꓑꓶ ꓗꓪ ꓠꓬ ꓡꓰ ꓐꓯ ꓶꓻ ꓡꓯꓼ ꓐꓵ ꓞꓹ ꓢꓴ ꓟꓽ ꓥ ꓐꓯ ꓕꓲ ꓑꓶ ꓗꓪ ꓕꓱ ꓡꓱ ꓐꓳ ꓦ ꓥ꓿ ꓬꓲꓼ ꓤ ꓠꓬꓲ ꓤ ꓐꓴ ꓚꓵ ꓚꓵ ꓥꓳ ꓠꓬꓲꓸ ꓠꓬꓲ ꓣꓳ ꓙꓲ-ꓢꓴ ꓠꓯꓸꓼ ꓗꓪ ꓔꓬ ꓢꓴ ꓠꓬ ꓣꓳ ꓠꓬ ꓧꓪꓽ ꓠꓲꓹ ꓡꓶꓽ ꓔꓯ ꓛꓳ ꓢꓲ ꓢꓯꓸ ꓔꓬ ꓠꓹ ꓟ ꓮ ꓡꓲ ꓐꓯ ꓶꓻ ꓡꓯꓼ ꓐꓵˍ ꓟ ꓡꓰ ꓐꓰ ꓐꓵ ꓔꓬ ꓢꓴ ꓟꓽ ꓥ ꓐꓯˍ ꓟ ꓠꓴꓽ ꓢꓷꓸ ꓡꓰ ꓝꓲ꓿ ꓣꓳ ꓠꓬ ꓮ ꓕꓯˍ ꓟꓲ ꓙꓲ-ꓢꓴ ꓠꓯꓸꓼ ꓗꓪ ꓦ ꓠꓯꓸꓼ ꓗꓪ ꓢꓯꓸ ꓔꓬ ꓠꓹ ꓟ ꓥ ꓡꓳ꓿ ꓬꓲꓼ ꓤ ꓠꓬꓲ ꓤ ꓐꓴ ꓖꓳ ꓟ ꓑꓳꓸ ꓠꓬꓲ ꓠꓬꓲꓸ ꓠꓬꓲ ꓣꓳ ꓮ ꓡꓲ ꓕꓲ ꓣꓳ ꓥ ꓟꓲ ꓓꓴꓽ ꓙꓽ ꓛꓲ ꓢꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵ꓿ ꓣꓳ ꓟꓸ ꓓꓴ ꓦꓰꓼ ꓕꓱ 13 ꓝꓲꓸ 14 ꓝꓲꓸ ꓗꓪ ꓠꓬ ꓧꓪꓽ ꓠꓲꓹ ꓡꓶꓽ ꓔꓯ ꓛꓳ ꓢꓲ ꓞꓳ ꓙꓳ ꓔꓬ ꓠꓬ ꓠꓴ ꓪꓽ ꓠꓽ ꓫꓵꓻ ꓠ ꓗꓹ ꓡꓳ꓿ ꓮ ꓠꓯ ꓬꓲꓼ ꓤ ꓠꓬꓲ ꓤ ꓐꓴ ꓣꓳ ꓔꓯ ꓪꓴ-ꓢ ꓐꓯ ꓘꓶꓽ ꓗꓪ ꓐꓰ ꓮꓽ ꓘꓶꓸ ꓠꓯꓸ ꓐꓰ ꓣꓳ ꓔꓯ ꓲ ꓠꓬꓲꓸ ꓖꓶ ꓔ ꓘꓶꓸ ꓖꓶ ꓔ ꓟ ꓬꓲꓼ ꓤ ꓠꓬꓲ ꓤ ꓐꓴ ꓣꓳ ꓕꓲ ꓧꓪꓹ ꓕꓲ ꓧꓪꓹ ꓙꓲ-ꓢꓴ ꓔꓯ ꓦ ꓡꓱ ꓫꓵꓽ ꓪꓴ-ꓢ ꓔꓯ ꓦ ꓡꓱ ꓫꓵꓽ ꓧꓪꓽ ꓗꓪ ꓟ ꓧꓪꓽ ꓠꓲꓹ ꓡꓶꓽ ꓔꓯ ꓛꓳ ꓪ ꓡꓰ ꓫꓵꓽ ꓧꓪꓽ ꓠꓲꓹ ꓡꓶꓽ ꓟꓬꓱꓽ ꓔꓯ ꓬꓰ ꓪ ꓡꓰ ꓫꓵꓽ ꓧꓶ ꓙꓳ ꓗꓪ ꓥꓳ꓿ ꓬꓲꓼ ꓤ ꓠꓬꓲ ꓤ ꓐꓴ ꓦꓬꓼ ꓠꓬꓲ ꓙꓳˍ ꓟ ꓝꓲꓸ ꓗꓪ ꓣꓳ ꓧꓪꓸ ꓛꓲ ꓡꓯ ꓐꓰ ꓕꓱ ꓡꓱ ꓬꓲꓼ ꓠꓬꓲꓸ ꓖꓶ ꓡꓯꓽ ꓘꓳ ꓠꓲꓹ ꓫꓵˍ ꓥ꓿ ꓮ ꓡꓲ ꓠꓬꓲ ꓧꓪꓽ ꓠꓲꓹ ꓡꓶꓽ ꓔꓯ ꓛꓳ ꓢꓴ ꓠꓬ ꓮ ꓡꓲ ꓥ ꓟꓲ ꓧꓪꓽ ꓠꓲꓹ ꓡꓶꓽ ꓔꓯ ꓛꓳ ꓢꓲ ꓧꓪꓽ ꓗꓪ ꓟ ꓔꓯ ꓞꓳ ꓙꓳ ꓔꓬ ꓥꓳ ꓐꓯ ꓠꓬ ꓮ ꓡꓲ ꓥ ꓟꓲ ꓣꓳ ꓠꓬ ꓫꓵꓻ ꓟ ꓗꓪ ꓑꓲ ꓠꓽ ꓔ ꓫꓵꓻ ꓟ ꓗꓪ ꓛꓲ ꓠꓽ ꓔ ꓐꓯˍ ꓟ ꓕꓽ ꓟꓲ ꓡꓰ ꓝꓲ꓿ ꓖꓳ ꓟ ꓑꓳꓸ ꓠꓬꓲ ꓠꓴ ꓪꓽ ꓠꓬ ꓡꓰ ꓐꓯ ꓕꓲ ꓗꓪ ꓢꓲꓽ ꓫꓬ ꓟ ꓗꓪ ꓐꓰ ꓧꓪꓽ ꓠꓲꓹ ꓡꓶꓽ ꓬꓰ ꓓꓳ ꓡ ꓝꓲˍ ꓟ ꓟꓽ ꓙꓲ ꓟꓽ ꓜꓳꓽˍ ꓟ ꓠꓯꓸ ꓫꓵꓻ ꓝꓲˍ ꓕꓯ ꓠꓽ ꓠꓴ ꓪꓽ ꓠꓬ ꓡꓰ ꓐꓯ ꓢꓯꓸ ꓔꓬ ꓪ ꓥꓳ ꓔꓯ꓿ ꓢꓲꓽ ꓫꓬ ꓟ ꓦ ꓗꓪ ꓐꓰ ꓧꓪꓽ ꓠꓲꓹ ꓡꓶꓽ ꓬꓰ ꓓꓳ ꓡ ꓟ ꓟꓽ ꓙꓲ ꓟꓽ ꓙꓳ ꓟ ꓔꓯ ꓫꓵꓻ ꓝꓲ ꓕꓯ ꓠꓬ ꓠꓴ ꓪꓽ ꓠꓬ ꓣꓳ ꓠꓬ ꓐꓯ ꓡꓰ ꓐꓯ ꓠꓴ ꓪꓽ ꓠꓬ ꓢꓯꓸ ꓔꓬ ꓪ ꓥꓳ꓿ ꓖꓳ ꓟ ꓑꓶꓸ ꓓꓴ ꓠꓬꓲ ꓕꓲ ꓗꓪ ꓝꓮꓲ ꓝꓸ ꓢꓲ ꓠꓬꓲ ꓪꓴ-ꓢ ꓦ ꓡꓰ ꓧꓳꓽ ꓔꓬ ꓢꓴ ꓠꓬ ꓪꓴ-ꓢ ꓦ ꓡꓰ ꓧꓳꓽ ꓔꓬ ꓢꓴ ꓥ ꓕ ꓑꓳꓸ ꓠꓬ ꓪꓴ-ꓢ ꓤ ꓠꓱ ꓐꓴ ꓥ ꓡꓳ꓿ ꓮ ꓟꓯꓼ꓿ ꓒꓯꓼ ꓡꓯꓽ ꓘꓳ ꓓꓴ ꓐꓱ ꓡꓯꓽ ꓘꓳ ꓓꓴ ꓥꓳ ꓬꓲ ꓧꓹ ꓧꓹ ꓬꓰ ꓟ ꓬꓲ ꓗꓪ ꓗꓪ ꓡꓰ ꓟ ꓟꓽ ꓙꓳ꓿ ꓪꓴ-ꓢ ꓤ ꓠꓱ ꓐꓴ ꓥ ꓡꓳ ꓐꓯ ꓠꓯ ꓮꓽ ꓚꓵ ꓠꓬ ꓕꓲ ꓟ ꓡꓰ ꓥꓳ꓿ ꓕꓲ ꓠꓲꓹ ꓕꓲ ꓪꓽ ꓟ ꓥ ꓡꓳ ꓐꓯ ꓟ ꓠꓬꓲꓸ ꓠꓬꓲ ꓣꓳ ꓮꓽ ꓙꓵ ꓢꓴ ꓢꓷꓸ ꓡꓰ ꓝꓲ ꓬꓲꓼ ꓤ ꓠꓬꓲ ꓤ ꓐꓴ꓿ ꓖꓳ ꓠꓬꓲ ꓠꓬꓲ ꓧꓪꓽ ꓗꓪ ꓟ ꓧꓪꓽ ꓗꓪ ꓟ ꓡ ꓞꓳ ꓧꓪꓽ ꓗꓪ ꓟ ꓡ ꓞꓳ ꓧꓪꓽ ꓗꓪ ꓟ ꓔꓯ ꓟꓳꓸ ꓣꓳ ꓧꓪꓽ ꓠꓲꓹ ꓡꓶꓽ ꓔꓯ ꓛꓳ ꓔꓬ ꓥꓳ ꓐꓯ ꓠꓬ ꓪꓴ-ꓢ ꓤ ꓠꓱ ꓠꓬ ꓐꓯ ꓟꓽ ꓠ ꓬꓲꓼ ꓤ ꓠꓬꓲ ꓤ ꓐꓴ꓿ ꓠꓬꓲꓸ ꓠꓬꓲ ꓦ ꓔꓯ ꓥꓪ ꓟ ꓦ ꓗꓪ ꓟ ꓡ ꓞꓳ ꓠꓬ ꓚꓲ ꓚꓲ ꓪꓴ-ꓢ ꓦ ꓡꓰ ꓧꓳꓽ ꓔꓬ ꓟ ꓪꓴ-ꓢ ꓦ ꓠꓯꓸꓼ ꓗꓪ ꓦ ꓗꓪ ꓟ ꓡ ꓞꓳ ꓥ ꓔ ꓑꓳꓸ ꓠꓬ ꓚꓲ ꓚꓲ ꓪꓴ-ꓢ ꓤ ꓠꓱ ꓥꓳ ꓐꓯ ꓟ ꓣꓳ ꓔꓯ ꓕꓱ ꓡꓱ ꓢꓷꓸ ꓡꓰ ꓝꓲ ꓥ꓿ ꓕꓱ ꓟ ꓠꓬꓲ ꓘꓶꓽ ꓝꓮꓲ ꓬꓲ ꓟꓶ ꓢ ꓘꓶꓽ ꓕꓲ ꓘꓶꓽ ꓗꓪ ꓬꓲ ꓤ ꓢ ꓘꓶꓽ ꓕꓲ ꓘꓶꓽ ꓗꓪ ꓠꓬ ꓖ-ꓡ-ꓕꓲ-ꓬ ꓕꓳ ꓥꓪ ꓕꓱ 22 ꓝꓲꓸ ꓗꓪ ꓐꓰ 26 ꓝꓲꓸ ꓗꓪ ꓟ ꓐꓯ ꓘꓶꓽ ꓠꓬ ꓦ ꓗꓪ ꓟ ꓡ ꓞꓳ ꓬꓲ ꓬꓰ ꓓꓳ ꓡ ꓟ ꓟꓬꓱꓽ ꓥ ꓠꓬ ꓢꓲꓽ ꓫꓬ ꓟ ꓗꓪ ꓐꓰ ꓓꓱꓼ ꓓꓳ ꓡ ꓟ ꓢꓷꓸ ꓢꓷ ꓐꓯ ꓡꓰ ꓐꓯ ꓟꓽ ꓥ꓿ ꓦ ꓗꓪ ꓟ ꓡ ꓞꓳ ꓡꓰ ꓬꓰ ꓓꓳ ꓡ ꓟ ꓟꓬꓱꓽ ꓕꓱ ꓟ ꓠꓬ ꓕꓲ ꓗꓹ ꓕꓲ ꓘꓶꓽ ꓕꓱ ꓡꓱ ꓐꓯ ꓩꓴ ꓡ ꓥꓳ ꓟꓬꓱꓽ ꓟꓬꓱꓽ ꓐꓯ ꓠꓲ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓽ ꓗꓪ ꓟ ꓙꓲˍ ꓟ ꓦ ꓡꓱ ꓐꓳˍ ꓟ ꓠꓵꓻ ꓠꓲꓹ ꓚꓲ ꓛꓬ ꓔꓯ ꓙꓲꓽ ꓘꓴˍ ꓟ ꓕꓱ ꓟꓬ ꓫꓵꓽ ꓔꓯ ꓗꓽ ꓔ ꓟ ꓙꓲꓽ ꓗ ꓟꓽ ꓙꓳ꓿ ꓮ ꓟꓯꓼ꓿ ꓖꓳ ꓠꓬꓲ ꓠꓵꓻ ꓠꓲꓹ ꓗꓹ ꓛꓲˍ ꓟ ꓢꓲ ꓡꓲ ꓟ ꓠꓲꓹ ꓟ ꓫꓵˍ ꓟ ꓚꓲ ꓛꓬ ꓔꓯ ꓙꓲꓽ ꓘꓴˍ ꓟ ꓦ ꓡꓱ ꓐꓳˍ ꓟ ꓕꓱ ꓡꓱ ꓫꓱꓽ ꓟꓬꓱꓽ ꓠꓬ ꓦ ꓗꓪ ꓟ ꓟꓬꓱꓽ ꓥ ꓡꓳ꓿ ꓦ ꓗꓪ ꓟ ꓡ ꓞꓳ ꓬꓲ ꓬꓰ ꓓꓳ ꓡ ꓟ ꓟꓬꓱꓽ ꓥꓳ꓿ ꓕꓱ ꓡꓱ ꓫꓱꓽ ꓠꓴ ꓠꓯꓸꓼ ꓗꓪ ꓥꓪ ꓠꓯꓸꓼ ꓗꓪ ꓙꓳˍ ꓥꓳ ꓐꓯ ꓠꓬ ꓠꓴ ꓠꓬ ꓥꓪ ꓠꓬ ꓦ ꓗꓪ ꓟ ꓡ ꓞꓳ ꓥ꓿ ꓪꓴ-ꓢ ꓦ ꓠꓴ ꓠꓯꓸꓼ ꓗꓪ ꓥꓪ ꓠꓯꓸꓼ ꓗꓪ ꓔꓬ ꓟ ꓡ ꓞꓳ ꓥꓳ ꓐꓯˍ ꓟ ꓣꓳ ꓓꓴꓽ ꓙ ꓛꓲ ꓝꓲ꓿ ꓔꓯ ꓟꓽ ꓞꓲ ꓕꓲ ꓗꓪ ꓕꓱ ꓟꓬ ꓫꓵꓽ ꓔꓯ ꓗꓽ ꓔ ꓟ ꓠꓱꓸ ꓐꓯ ꓮ ꓡꓲ ꓐꓯ ꓙꓲꓽ ꓗ ꓟꓽ ꓙꓳ ꓐꓯ ꓔꓯ ꓗꓽ ꓔ ꓓꓴ ꓟꓽ ꓙꓳ ꓕꓯ ꓠꓽ ꓦ ꓗꓪ ꓟ ꓡ ꓞꓳ ꓠꓬ ꓪꓴ-ꓢ ꓟꓵꓽ ꓗꓪ ꓪꓴ-ꓢ ꓗꓴꓷꓼ ꓗꓪ ꓓꓴꓽ ꓙꓰ ꓠ ꓔꓯ ꓟꓽ ꓓꓴꓽ ꓙꓰ ꓠ ꓔꓯ ꓬꓲꓼ ꓤ ꓠꓬꓲ ꓤ ꓐꓴ ꓓꓴꓽ ꓙ ꓠꓬꓲ ꓗꓽ ꓔ ꓓꓴ ꓟꓽ ꓙꓳ ꓐꓯ ꓓꓴ ꓠꓬ ꓪꓴꓽ ꓡꓯ ꓡꓯ ꓐꓰ ꓓꓵꓽ ꓙꓰˍ ꓥꓳ꓿ ꓦ-ꓡꓱ-ꓡꓴ-ꓬ꓿ ꓮ ꓟꓯ꓿ ꓠꓬꓲꓸ ꓠꓬꓲ ꓮ ꓡꓲ ꓕꓲ ꓣꓳ ꓥ ꓟꓲ ꓣꓳ ꓠꓲꓹ ꓟ ꓗꓪ ꓖꓳ ꓡꓱ ꓓꓵꓽ ꓙ ꓛꓲ ꓢꓲ ꓚꓳ ꓐꓳ ꓡꓯꓼ ꓫꓵ ꓐꓯˍ ꓥꓳ꓿ ꓙꓲ-ꓢꓴ ꓬꓰ-ꓢꓴ ꓬꓲ ꓡ ꓞꓳ ꓥ ꓠꓬ ꓦ ꓗꓪ ꓟ ꓡ ꓞꓳ꓾ ꓦ ꓗꓪ ꓟ ꓡ ꓞꓳ ꓠꓬ ꓧꓪꓽ ꓠꓲꓹ ꓡꓶꓽ ꓦꓯꓸ ꓠꓲꓹ ꓙꓲˍ ꓟ ꓐꓰ ꓠꓲꓹ ꓦꓯꓸ ꓟ ꓔꓯ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓕꓯ ꓡ ꓞꓳ ꓡꓳ ꓟꓬꓱꓽ ꓥꓳ ꓧꓪꓽ ꓠꓲꓹ ꓡꓶꓽ ꓧꓪꓽ ꓗꓪ ꓟ ꓟꓬꓱꓽ ꓠꓬ ꓢꓲ ꓒꓽ ꓬꓰ-ꓢꓴ ꓙꓲ-ꓢꓴ ꓗꓪ ꓐꓰ ꓕꓲ ꓗꓪ ꓡꓰ ꓐꓯˍ꓾ ꓡꓯꓼ ꓐꓳ ꓔꓶꓸ ꓓꓴ ꓗꓪ ꓡꓰ ꓐꓯˍ꓾ ꓕꓯꓼ ꓔꓶꓸ ꓗꓷꓳ ꓐꓰ ꓫꓵꓽ ꓬꓲꓼ ꓤ ꓠꓬꓲ ꓤ ꓐꓴ꓿ ꓮ ꓠꓬ ꓠꓬꓲꓸ ꓠꓬꓲ ꓣꓳ ꓧꓪꓽ ꓗꓪ ꓟ ꓡ ꓞꓳ ꓠꓲꓹ ꓡꓶꓽ ꓧꓪꓽ ꓗꓪ ꓟ ꓬꓲꓻ ꓟꓬꓱꓽ ꓕꓱ ꓟ ꓔꓯ ꓣꓳ ꓕꓽ ꓢꓯꓸ ꓡ ꓝꓲ ꓬꓲꓼ ꓤ ꓠꓬꓲ ꓤ ꓐꓴ꓿ ꓡꓯꓼ ꓐꓳ ꓔꓶꓸ ꓓꓴ ꓗꓪ ꓕꓯꓼ ꓔꓶꓸ ꓗꓷꓳ ꓐꓯˍ ꓟ ꓡꓰ ꓐꓰ ꓮꓽ ꓙꓵ ꓡꓱꓸꓼ ꓮꓽ ꓢꓳ ꓟ ꓕꓲ ꓗꓪ ꓗꓳ-ꓡꓳ-ꓫꓲ ꓕꓳ ꓶ ꓗꓪ ꓟꓲ ꓠꓯ ꓔꓯ ꓠꓲꓹ ꓥꓪ ꓟ ꓠꓴ ꓪꓽ ꓡꓯꓼ ꓗꓸ ꓔꓯ ꓫꓵꓻ ꓝꓲ ꓐꓯˍ ꓟ ꓐꓰ ꓕꓲ ꓡꓰ ꓧꓪꓽ ꓗꓪ ꓟ ꓡꓯꓼ ꓗꓸ ꓮꓽ ꓙꓵ ꓔꓯ ꓠꓬ ꓡꓯꓼ ꓐꓳ ꓔꓶꓸ ꓓꓴ ꓗꓪ ꓕꓯꓼ ꓔꓶꓸ ꓗꓷꓳ ꓐꓯˍ ꓟ ꓡꓰ ꓐꓰ ꓮꓽ ꓙꓵ ꓡꓱꓸꓼ ꓫꓵꓻ ꓝꓲ ꓠ ꓗꓹ ꓥ꓿ ꓬꓲꓼ ꓤ ꓠꓬꓲ ꓤ ꓐꓴ ꓕꓽ ꓢꓯꓸ ꓡ ꓝꓲ ꓧꓪꓽ ꓗꓪ ꓟ ꓔꓲ ꓢꓯꓸ ꓡ ꓥꓳ꓾ ꓧꓪꓽ ꓗꓪ ꓟ ꓡ ꓞꓳ ꓔꓲ ꓬꓰ ꓔꓬ ꓥꓳ ꓐꓯ ꓠꓬ ꓪꓴ-ꓢ ꓗꓴꓷꓼ ꓗꓪ ꓟꓽ ꓓꓴꓽ ꓡꓰ ꓐꓯˍ ꓟ ꓬꓲꓼ ꓤ ꓠꓬꓲ ꓤ ꓐꓴ꓿ ꓕꓱ ꓟ ꓣꓳ ꓮꓽ ꓘꓶꓸ ꓙꓳ ꓓꓴ ꓧꓪꓸ ꓛꓲ ꓓꓴ ꓕꓲ ꓟ ꓥꓳ꓿ ꓖꓳ ꓟ ꓐꓴ ꓠꓴ ꓠꓬꓲꓸ ꓠꓬꓲ ꓣꓳ ꓦ ꓗꓪ ꓟ ꓥ ꓠꓬ ꓢꓲꓽ ꓫꓬ ꓟ ꓦ ꓗꓪ ꓐꓰ ꓥꓳ ꓦ ꓗꓪ ꓣꓳ ꓢꓯꓸ ꓔꓬ ꓢꓴ ꓠꓬ ꓮꓽ ꓟ ꓐꓰ ꓣꓳ ꓙ ꓫꓱꓽ ꓠ ꓗꓹ꓾ ꓢꓲꓽ ꓫꓬ ꓟ ꓦ ꓗꓪ ꓐꓰ ꓣꓳ ꓙ ꓫꓱꓽ ꓠ ꓗꓹ꓿ ꓢꓲꓽ ꓫꓬ ꓟ ꓡꓰ ꓣꓳ ꓔꓯ ꓧꓪꓽˍ ꓟ ꓗꓪ꓾ ꓢꓲꓽ ꓫꓬ ꓟ ꓡꓰ ꓣꓳ ꓔꓯ ꓖꓳ ꓟꓳꓸ ꓖꓶˍ ꓟ ꓗꓪ꓾ ꓢꓲꓽ ꓫꓬ ꓟ ꓡꓰ ꓣꓳ ꓔꓯ ꓙꓴꓽ ꓗꓽ ꓖꓶˍ ꓟ ꓗꓪ꓾ ꓢꓲꓽ ꓫꓬ ꓟ ꓡꓰ ꓣꓳ ꓔꓯ ꓧꓳꓽ ꓙꓰˍ ꓟ ꓚꓱꓹ ꓗꓪ꓾ ꓦ ꓚꓱꓹ ꓗꓪ ꓣꓳ ꓠꓬꓲꓸ ꓠꓬꓲ ꓣꓳ ꓘꓴ ꓜꓲ ꓞꓳ ꓐꓴ ꓬꓲꓼ ꓤ ꓠꓬꓲ ꓤ ꓐꓴ ꓮ ꓡꓲ ꓕꓲ ꓣꓳ ꓥ ꓟꓲ ꓕꓶꓸ ꓕꓶˍ ꓐꓰ ꓛꓳ ꓫꓱꓽ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓝꓮꓲ ꓟꓽ ꓞꓲ ꓠꓬꓲꓸ ꓠꓬꓲ ꓦ ꓗꓪ ꓟ ꓡ ꓞꓳ ꓠꓬ ꓔꓯ ꓘꓶꓽ ꓘꓹ ꓠꓲꓹ ꓘꓹ ꓠꓬꓲ ꓟꓲ ꓓꓳꓽ ꓧꓪ ꓠꓬꓲ ꓔꓯ ꓡꓯꓽ ꓘꓳ ꓠꓬꓲ ꓠꓲꓹ ꓦꓯꓸ ꓟꓯ ꓦꓯꓹ ꓠꓬꓲ ꓔꓯ ꓡꓯꓽ ꓘꓳ ꓠꓬꓲ ꓕꓽ ꓬꓲꓼ ꓡꓯ ꓐꓰ ꓢꓲ ꓛꓬ ꓔꓳ ꓗꓪ ꓣꓳ ꓔꓯ ꓫꓬꓹ ꓫꓬꓼ ꓐꓰ ꓕꓱ ꓡꓱ ꓟꓸ ꓖꓶ ꓔ ꓥ꓿ ꓚꓵ ꓚꓵ ꓥꓳ ꓬꓲꓼ ꓤ ꓠꓬꓲ ꓤ ꓐꓴ ꓦ ꓗꓪ ꓟ ꓡ ꓞꓳ ꓠꓬ ꓔꓯ ꓡꓯꓽ ꓘꓳˍ ꓟ ꓟꓽ ꓙꓳ꓾ ꓟꓲ ꓓꓳꓽ ꓧꓪˍ ꓟ ꓟꓽ ꓙꓳ꓿ ꓡ ꓞꓳ ꓡꓰ ꓟꓲ ꓓꓳꓽ ꓖꓶ ꓡ ꓟ ꓔꓯ ꓟꓽ ꓠꓵ ꓬꓲꓼ ꓤ ꓠꓬꓲ ꓤ ꓐꓴ꓿ ꓝꓲ ꓓꓴ ꓒꓳ-ꓡꓳ ꓡꓰ ꓮ ꓡꓲ ꓐꓯ ꓥꓪ ꓠꓬ ꓠꓴ ꓪꓽ ꓡꓰ ꓡ ꓞꓳ ꓡꓰ ꓟꓲ ꓓꓳꓽ ꓖꓶ ꓡ ꓟ ꓔꓯ ꓥꓪ ꓟꓽ ꓧꓪ꓿ ꓪꓴ-ꓢ ꓗꓪ ꓐꓰ ꓣꓳ ꓔꓯ ꓟꓲ ꓓꓳꓽ ꓖꓶ ꓡ ꓟ ꓡꓰ ꓚꓬꓹ ꓒꓵꓽˍ ꓡꓳ꓿ ꓕꓱ ꓡꓱ ꓐꓯ ꓦ ꓟꓽ ꓕꓲ ꓬꓲꓼ ꓤ ꓠꓬꓲ ꓤ ꓐꓴ꓿ ꓖꓳ ꓟ ꓐꓴ ꓠꓬꓲꓸ ꓠꓬꓲ ꓣꓳ ꓪꓴ-ꓢ ꓟꓲ ꓢꓴ ꓮꓽ ꓙꓵ ꓖꓶ ꓥꓳ꓿ ꓪꓴ-ꓢ ꓟꓲꓽ ꓢꓴ ꓟꓲꓽ ꓬꓰ ꓢꓴ ꓣꓳ ꓮꓽ ꓙꓵ ꓬꓰ ꓐ ꓡ ꓟ ꓮꓽ ꓙꓵ ꓠꓬ ꓚꓲ ꓛꓬ ꓗꓪ ꓐꓰ ꓟꓽ ꓥ꓿ ꓪꓴ-ꓢ ꓗꓪ ꓐꓰ ꓥ꓿ ꓪꓴ-ꓢ ꓡꓰ ꓣꓳ ꓔꓯ ꓪꓴꓽ ꓡ ꓝꓲˍ ꓥ꓿ ꓮ ꓡꓲ ꓠꓬ ꓬꓲ ꓟꓶ ꓕꓲ ꓝꓲꓸ ꓗꓪ ꓬꓳ-ꓦ ꓕꓳ 3 ꓕꓱ 5 ꓝꓲꓸ ꓗꓪ ꓠꓬ ꓡꓰ ꓐꓯ ꓬꓰ-ꓢꓴ ꓡꓰ ꓠꓲ-ꓗꓳ-ꓓꓲ-ꓟꓴ ꓔꓯ ꓐꓯ ꓖꓶˍ ꓟ ꓗꓪ ꓮꓽ ꓟ ꓥ ꓟꓲ ꓬꓲ ꓙꓬ ꓐꓰ ꓦ ꓡꓰ ꓦꓵꓻ ꓔ ꓟ ꓟꓽ ꓥ ꓠꓬ ꓪꓴ-ꓢ ꓗꓴꓷꓼ ꓗꓪ ꓡꓰ ꓐꓯ ꓓꓴ ꓡꓰ ꓟꓽ ꓓ ꓕꓯ ꓦ ꓗꓪ ꓟ ꓡ ꓞꓳ꓾ ꓦ ꓗꓪ ꓫꓬꓹ ꓦꓵꓻ ꓔ ꓟ ꓡ ꓞꓳ꓾ ꓦ ꓗꓪ ꓟ ꓡ ꓞꓳ ꓢꓯꓸ ꓡꓰ ꓡꓰ ꓐꓯ ꓟꓴꓽ ꓗꓪ ꓗꓪ ꓓꓴꓽ ꓙꓰˍ ꓥ ꓐꓱ ꓫꓵꓽ꓿ ꓫꓵꓽ ꓤ ꓧꓪ ꓤ ꓐꓴ ꓠꓬꓲꓸ ꓠꓬꓲ ꓢꓲ ꓒꓽ ꓬꓰ-ꓢꓴ ꓙꓲ-ꓢꓴ ꓟꓬꓱꓺ ꓗꓪ ꓐꓰ ꓢꓲ ꓒꓽ ꓬꓰ-ꓢꓴ ꓙꓲ-ꓢꓴ ꓗꓪ ꓐꓰ ꓗꓳꓸ ꓓꓵ ꓔꓲꓹ ꓟꓶ ꓗꓷ ꓢꓴ ꓥ ꓔ ꓑꓳꓸ ꓠꓬ ꓮꓽ ꓟ ꓔꓯ ꓟ ꓥ꓿ ꓪꓴ-ꓢ ꓔꓯ ꓟ ꓥꓳ꓾ ꓙꓲ-ꓢꓴ ꓔꓯ ꓟ ꓥꓳ꓿ ꓕꓲ ꓦ ꓗꓪ ꓟ ꓡ ꓞꓳ ꓥꓳ꓾ ꓦ ꓗꓪ ꓮ ꓡꓲ ꓐꓯ ꓫꓬꓹ ꓦꓵ ꓟꓶˍ ꓟ ꓡ ꓞꓳ ꓥ ꓡꓳ꓿ ꓬꓲꓼ ꓤ ꓠꓬꓲ ꓤ ꓐꓴ ꓔꓯ ꓗꓪ ꓐꓯˍ ꓟ ꓠꓴ ꓔꓴ ꓓꓵꓽ ꓙ ꓠꓬꓲ ꓟ ꓥ꓿ ꓬꓲ ꓙꓬ ꓐꓰ ꓦ ꓡꓰ ꓫꓬꓹ ꓦꓵ ꓔ ꓟ ꓟꓽ ꓥ ꓠꓬ ꓟꓴꓽ ꓗꓪ ꓗꓴꓷꓼ ꓗꓪ ꓡꓰ ꓐꓯ ꓟꓽ ꓓꓴ ꓡꓰ ꓐꓱ ꓫꓵꓽ꓿ ꓐꓯ ꓠꓲꓹ ꓫꓵˍ ꓟ ꓠꓬ ꓦ ꓗꓪ ꓫꓬꓹ ꓦꓵ ꓔ ꓟ ꓦ ꓗꓪ ꓟ ꓡ ꓞꓳ ꓢꓯꓸ ꓡꓰ ꓟꓴꓽ ꓗꓪ ꓗꓴꓷꓼ ꓗꓪ ꓡꓰ ꓐꓯ ꓓꓵꓽ ꓙꓰˍ ꓥꓳ ꓐꓯˍ ꓟ ꓣꓳ ꓢꓷꓸ ꓡꓰ ꓝꓲ꓿ ꓬꓲꓼ ꓤ ꓠꓬꓲ ꓤ ꓐꓴ ꓠꓬꓲꓸ ꓠꓬꓲ ꓖꓳ ꓟ ꓑꓳꓸ ꓓꓴ ꓠꓬꓲ ꓣꓳ ꓕꓱ ꓕꓲ ꓙꓵꓹ ꓗꓪ ꓪꓴ-ꓢ ꓐꓯ ꓘꓶꓽ ꓗꓪ ꓐꓰ ꓣꓳ ꓬꓲ ꓠꓬꓲꓸ ꓖꓶ ꓡꓯꓽ ꓘꓳ ꓗꓷ ꓟ ꓠꓬ ꓡ ꓞꓳ ꓠꓬꓲꓽ ꓫꓵꓽ ꓥ ꓢꓲ ꓠꓬꓲ ꓧꓪꓽ ꓗꓪ ꓟ ꓡ ꓞꓳ ꓦ ꓗꓪ ꓟ ꓡ ꓞꓳ ꓥ ꓡꓳ꓿ ꓠꓬꓲꓸ ꓠꓬꓲ ꓧꓪꓽ ꓗꓪ ꓟ ꓡ ꓞꓳ ꓠꓬ ꓟꓴꓽ ꓗꓪ ꓗꓴꓷꓼ ꓗꓪ ꓓꓵꓽ ꓙꓰ ꓟꓽ ꓓ ꓐꓰ ꓣꓳ ꓔꓯ ꓫꓬꓼ ꓫꓬꓼ ꓐꓰ ꓟꓸ ꓖꓶ ꓔ꓿ ꓖꓳ ꓟ ꓑꓳꓸ ꓠꓴ ꓫꓬꓼ ꓧꓪ ꓤ ꓐꓴ ꓮ ꓡꓲ ꓕꓲ ꓣꓳ ꓥ ꓟꓲ ꓧꓪꓸ ꓛꓲ ꓠꓬꓲ ꓥꓪ ꓠꓬ ꓬ-ꓒꓳ-ꓡꓳ ꓔꓯ ꓟ ꓥ꓾ ꓥꓪ ꓠꓬ ꓒꓳ-ꓡꓳ ꓔꓯ ꓟ ꓥ꓾ ꓠꓴ ꓕꓱ ꓡꓱ ꓐꓯ ꓔꓬ ꓥꓳ ꓐꓯ ꓠꓬ ꓧꓪꓽ ꓗꓪ ꓟ ꓡꓰ ꓥ ꓢꓰꓽ ꓥ꓿ ꓕꓱ ꓟ ꓠꓯꓸ ꓣꓳ ꓕꓲ ꓝꓸ ꓮ ꓡꓲ ꓐꓯ ꓧꓪꓸ ꓛꓲ ꓓꓴ ꓬꓰ ꓡꓯ ꓐꓰ ꓕꓱ ꓡꓱ ꓪꓴꓸ ꓠꓯꓼ ꓘꓳ ꓠꓲꓹ ꓫꓵˍ꓿ ꓧꓪꓽ ꓗꓪ ꓟ ꓠꓬ ꓟꓴꓽ ꓗꓪ ꓗꓴꓷꓼ ꓗꓪ ꓟꓽ ꓓꓴ ꓡꓰ ꓐꓯˍ ꓟ ꓔꓯ ꓢꓷꓸ ꓡꓰ ꓝꓲ꓿ ꓠꓬꓲ ꓟ ꓕꓲ ꓟ ꓠꓬ ꓦ ꓗꓪ ꓟ ꓡ ꓞꓳ꓾ ꓦ ꓗꓪ ꓟ ꓡ ꓞꓳ ꓠꓬ ꓐꓱ ꓡꓯꓽ ꓘꓳˍ ꓟ ꓒꓯꓽ ꓡꓯꓽ ꓘꓳˍ ꓟ ꓟꓽ ꓙꓳˍ꓿ ꓙꓲ-ꓢꓴ ꓔꓯ ꓟ ꓥ ꓢꓲ ꓠꓬꓲ ꓮꓽ ꓙꓵ ꓠꓬ ꓕꓲ ꓟ ꓡꓰ ꓥꓳ꓾ ꓕꓲ ꓠꓲꓹ ꓕꓲ ꓪꓺꓼ ꓥꓳ꓿ ꓔꓯ ꓪꓴ-ꓢ ꓐꓰ ꓕꓲ ꓡꓰˍ ꓡꓳ꓾ ꓪꓴ-ꓢ ꓐꓰ ꓧꓳꓹ ꓡꓰˍ ꓡꓳ꓿ ꓬꓲꓼ ꓤ ꓠꓬꓲ ꓤ ꓐꓴ ꓖꓳ ꓟ ꓑꓳꓸ ꓓꓴ ꓠꓬꓲ ꓦ ꓗꓪ ꓟ ꓡ ꓞꓳ꓾ ꓧꓪꓽ ꓗꓪ ꓟ ꓡ ꓞꓳ ꓐꓯ ꓢꓲ ꓢꓲ ꓫꓬ ꓕꓳ ꓘꓴꓽ ꓗꓪ ꓮꓽ ꓟꓬꓹ ꓗꓪ ꓮꓽ ꓟꓬꓹ ꓝꓲꓸ ꓗꓪ ꓐꓳ ꓔ꓿ ꓖꓳ ꓡꓱ ꓥ ꓟꓲ ꓮꓽ ꓟꓬꓹ ꓖꓳ ꓟꓬ ꓛꓲ ꓟꓲ ꓖꓴ ꓟꓽ ꓓ꓿ ꓮ ꓡꓲ ꓠꓬꓲ ꓣꓳ ꓕꓱ ꓡꓱ ꓕꓲ ꓫꓵꓽ ꓟ ꓢ ꓘꓶꓽ ꓢ ꓘꓶꓽ ꓢꓪꓸ ꓟ ꓘꓴꓽ ꓠꓯꓸꓼ ꓗꓪ ꓠꓬꓲꓸ ꓠꓬꓲ ꓫꓬꓼ ꓧꓪ ꓤ ꓐꓴ ꓣꓳ ꓠꓬ ꓧꓪꓽ ꓗꓪ ꓟ ꓡ ꓞꓳ ꓬꓰ ꓔꓬ꓾ ꓦ ꓗꓪ ꓟ ꓡ ꓞꓳ ꓬꓰ ꓔꓬ ꓐꓯˍ ꓟ ꓣꓳ ꓢꓯꓸ ꓔꓬ ꓟ ꓗꓪ ꓮꓽ ꓙꓵ ꓢꓴ ꓐꓴ ꓧꓪꓸ ꓛꓲ ꓓꓴ ꓬꓰ ꓡꓯ ꓐꓰ ꓪꓴ-ꓢ ꓐꓯ ꓘꓶ ꓗꓪ ꓐꓰ ꓣꓳ ꓬꓲ ꓠꓬꓲꓸ ꓖꓶ ꓡꓯꓽ ꓘꓳ ꓢꓯꓼ ꓖꓶ ꓡꓯꓽ ꓘꓳ ꓟ ꓠꓬ ꓕꓱ ꓟꓬ ꓛꓲ ꓥꓳ꓿ ꓑ ꓙꓽ ꓢꓴ ꓮꓽ ꓙꓵ ꓢꓴ ꓢꓲ ꓡꓲ ꓟ ꓟꓶ ꓝꓲ ꓮꓽ ꓙꓵ ꓢꓴ ꓔꓯ ꓧꓪꓸ ꓧꓪ ꓟꓸ ꓟꓲ ꓐꓱ ꓪꓽ ꓘꓴ ꓠꓲ ꓢꓲ ꓒꓽ ꓔꓯ ꓓꓵꓽ ꓙ ꓡꓯ꓿ ꓮ ꓕꓯ ꓥ ꓟꓲ ꓔꓲ ꓞꓲꓼ ꓔꓲ ꓑ ꓢꓯꓸ ꓔꓬ ꓢꓲ ꓠꓬꓲ ꓥꓪ ꓠꓴꓽ ꓟꓲ ꓠꓯ ꓡ ꓞꓳ ꓮꓽ ꓙꓵ ꓔꓯ ꓠꓲꓹ ꓠꓵ ꓙꓽ ꓗꓴ ꓢꓴ ꓥꓪ ꓠꓴꓽ ꓐꓹ ꓐ ꓪꓴ-ꓢ ꓠꓴ ꓔꓯ ꓮꓽ ꓘꓶꓸ ꓐꓰ ꓫꓸ ꓟꓳˍ ꓡꓳ꓿ ꓠꓬꓲꓸ ꓠꓬꓲ ꓐꓹ ꓐ ꓪꓴ-ꓢꓺꓳ꓾ ꓬꓰ-ꓢꓴ ꓙꓲ-ꓢꓴ ꓑꓶꓸ ꓓꓴ ꓪꓴ-ꓢ ꓤ ꓠꓱ ꓒꓬꓱꓼ ꓡ꓿ ꓬꓰ-ꓢꓴ ꓙꓲ-ꓢꓴ ꓑꓶꓸ ꓓꓴ ꓠꓬꓲꓸ ꓠꓬꓲ ꓥ ꓠꓴꓽ ꓦ ꓡ ꓞꓳ ꓒꓬꓱꓼ ꓡ꓿ ꓬꓰ-ꓢꓴ ꓙꓲ-ꓢꓴ ꓑꓶꓸ ꓓꓴ ꓪꓴ-ꓢ ꓠꓴ ꓔꓯ ꓕꓲ ꓡꓰˍ ꓟ ꓠꓴ ꓗꓴꓷꓼ ꓗꓪ ꓔꓬ ꓒꓵꓽˍ ꓟ ꓔꓬ ꓟꓶˍ ꓟ ꓡ ꓞꓳ ꓒꓬꓱꓼ ꓡ ꓝꓲˍ ꓠꓬꓲ ꓪꓴ-ꓢꓺꓳ꓾ ꓠꓴ ꓔꓯ ꓮꓽ ꓘꓶꓸ ꓐꓰ ꓫꓸ ꓟꓳ꓿ ꓮ ꓟꓶ ꓕꓱ ꓕꓲ ꓙꓵꓹ ꓘꓴꓽ ꓠꓯꓸꓼ ꓗꓪ ꓥꓪ ꓠꓴꓽ ꓟꓲ ꓦꓲ ꓢꓯꓼ ꓢꓯꓸ ꓐꓬꓱꓽ ꓗꓪ ꓐꓰ ꓪꓴ-ꓢ ꓐꓯ ꓘꓶ ꓥꓪ ꓠꓴꓽ ꓙꓻ ꓡꓯꓽ ꓘꓳ ꓗꓷꓳ꓿ ꓦ ꓗꓪ ꓟ ꓡ ꓞꓳ ꓐꓰ ꓧꓪꓽ ꓖꓳ ꓓꓱꓽ ꓗꓪ ꓟ ꓧꓪꓽ ꓗꓪ ꓟ ꓡ ꓞꓳ ꓔꓯ ꓟꓳꓸ ꓥꓪ ꓠꓴꓽ ꓠꓬꓲꓸ ꓠꓬꓲꓸ ꓤ ꓮꓽ ꓔꓲꓸ ꓖꓴ ꓡꓰ ꓓꓵꓽ ꓙꓽ ꓗꓷ ꓐꓹ ꓐ ꓪꓴ-ꓢꓺꓳ꓾ ꓓꓵꓽ ꓙꓽ ꓗꓷ ꓟ ꓪꓴ-ꓢ ꓐꓯ ꓘꓶ ꓗꓪ ꓐꓰ ꓥꓪ ꓠꓴꓽ ꓜꓶꓻ ꓗꓪ ꓫꓬꓹ ꓔꓱꓹ ꓓꓴ ꓒꓬꓱꓼ ꓡ ꓝꓲ꓿ ꓥꓪ ꓠꓴꓽ ꓜꓶꓻ ꓗꓪ ꓧꓪꓸ ꓛꓲꓽ ꓓꓴ ꓒꓬꓱꓼ ꓡ ꓝꓲ ꓐꓹ ꓐ ꓪꓴ-ꓢꓺꓳ꓾ ꓥꓪ ꓠꓴꓽ ꓜꓶꓻ ꓗꓪ ꓟꓽ ꓙꓲ ꓟꓽ ꓜꓳꓽˍ ꓟ ꓧꓪꓽ ꓗꓪ ꓟ ꓚꓱꓹ ꓮꓽ ꓙꓵ ꓔꓯ ꓕꓱ ꓕꓲ ꓙꓲꓻ ꓗꓪ ꓐꓰ ꓥꓪ ꓠꓴꓽ ꓡꓳ ꓗꓷ ꓐ ꓡ ꓝꓲ ꓡꓯ꓿ ꓠꓴ ꓢꓲꓽ ꓫꓬ ꓟ ꓥꓪ ꓠꓴꓽ ꓠꓯꓸꓼ ꓗꓪ ꓔꓬ ꓢꓲ ꓡꓯꓼ ꓫꓵ ꓙꓵꓽ ꓙ ꓡ ꓢꓲ ꓠꓬꓲ ꓧꓪꓽ ꓗꓪ ꓟ ꓔꓯ ꓥꓪ ꓠꓴꓽ ꓡꓳ ꓗꓷ ꓢꓲ ꓦ ꓗꓪ ꓟ ꓔꓯ ꓕꓶꓻ ꓕꓶꓻ ꓐꓰ ꓛꓳ ꓫꓱꓽ ꓐ ꓡ ꓠꓹ ꓟ ꓥꓪ ꓠꓴꓽ ꓕꓲ ꓣꓳ ꓡꓰ ꓕꓲ ꓣꓳ ꓔꓯ ꓬꓲꓼ ꓠꓬꓲꓸ ꓖꓶ ꓡꓯ꓾ ꓧꓪꓸ ꓛꓲ ꓖꓶ ꓡꓯ꓿ ꓠꓴ ꓥꓪ ꓠꓴꓽ ꓐꓰ ꓔꓬ ꓡꓯ꓿ ꓟꓽ ꓙꓲˍ ꓟ ꓥꓶˍ ꓟ ꓕꓱ ꓡꓱ ꓫꓵꓽ ꓧꓪꓽ ꓗꓪ ꓟ ꓚꓱꓹ ꓔꓯ ꓥꓪ ꓠꓴꓽ ꓟꓽ ꓬꓰ ꓪ ꓡꓰ ꓠꓹ ꓟ ꓥꓪ ꓠꓴꓽ ꓞꓳ ꓙꓳˍ ꓟ ꓥꓪ ꓠꓴꓽ ꓜꓶꓻ ꓙꓳ ꓟꓯꓻ ꓙꓳˍ ꓟ ꓦꓬꓼ ꓠꓬꓲ ꓥ ꓔ ꓑꓳꓸ ꓗꓪ ꓠꓴ ꓢꓲꓽ ꓫꓬ ꓟ ꓡꓰ ꓥꓪ ꓠꓴꓽ ꓐꓰ ꓔꓬ ꓢꓲ ꓟꓽ ꓠꓽ ꓠ ꓥꓪ ꓠꓴꓽ ꓔꓯ ꓙ ꓖꓴ ꓧꓳꓽ ꓖꓶ ꓡꓯ꓿ ꓔꓱꓹˍ ꓟ ꓗꓪ ꓛꓳ ꓫꓱꓽ ꓐ ꓡ ꓝꓲ꓿ ꓟꓽ ꓙꓲˍ ꓟ ꓥꓶˍ ꓟ ꓙ ꓖꓴ ꓗꓪ ꓟꓽ ꓓꓴꓽ ꓡꓰ ꓠꓹ ꓟ ꓠꓬꓲꓸ ꓠꓬꓲ ꓥꓪ ꓠꓴꓽ ꓔꓯ ꓡꓯꓼ ꓫꓵ ꓖꓴ ꓟꓳꓸ ꓖꓶ ꓡꓯ꓿ ꓐꓹ ꓐ ꓪꓴ-ꓢꓺꓳ꓾ ꓠꓴ ꓔꓯ ꓫꓸ ꓟꓳ꓿ ꓮ ꓡꓲ ꓕꓲ ꓣꓳ ꓥ ꓟꓲ ꓥꓪ ꓠꓴꓽ ꓑ ꓙꓽˍ ꓟ ꓠꓴ ꓐꓯ ꓘꓶ ꓠꓯꓸꓼ ꓗꓪ ꓔꓬ ꓢꓲ ꓙꓲ-ꓢꓴ ꓠꓯꓸꓼ ꓗꓪ ꓙꓲ-ꓢꓴ ꓔꓯ ꓟ ꓥꓳ ꓐꓯˍ ꓟ ꓡꓰ ꓐꓰ ꓙꓲ-ꓢꓴ ꓠꓯꓸꓼ ꓗꓪ ꓮꓽ ꓙꓵ ꓢꓴ ꓔꓬ ꓐ ꓡ ꓝꓲ꓿ ꓦ ꓗꓪ ꓟ ꓡ ꓞꓳ ꓠꓬ ꓟꓴꓽ ꓗꓪ ꓗꓴꓷꓼ ꓗꓪ ꓟꓽ ꓓꓴꓽ ꓡꓰ ꓐꓯˍ ꓟ ꓐꓰ ꓐꓹ ꓐ ꓪꓴ-ꓢꓺꓳ꓾ ꓧꓪꓽ ꓗꓪ ꓟ ꓡ ꓞꓳ ꓠꓬ ꓟꓴꓽ ꓗꓪ ꓗꓴꓷꓼ ꓗꓪ ꓟꓽ ꓓꓴꓽ ꓡꓰ꓾ ꓦ ꓗꓪ ꓟ ꓡ ꓞꓳ ꓠꓬ ꓚꓲ ꓚꓲ ꓟꓴꓽ ꓗꓪ ꓗꓴꓷꓼ ꓗꓪ ꓓꓴꓽ ꓡꓰˍ ꓡꓳ ꓐꓯˍ ꓟ ꓠꓴ ꓐꓯ ꓘꓶ ꓥꓪ ꓠꓴꓽ ꓑ ꓙꓽˍ ꓕꓯ ꓗꓹ ꓛꓲ ꓓꓴˍ ꓟꓲ ꓙꓳˍ꓾ ꓙꓳ ꓓꓴ ꓥ ꓟꓲ ꓙꓳˍ ꓐꓹ ꓐ ꓪꓴ-ꓢꓺꓳ꓾ ꓖꓳ ꓡꓱ ꓠꓬꓲ ꓠꓬꓲꓸ ꓠꓬꓲ ꓥꓪ ꓠꓴꓽ ꓠꓴ ꓐꓯ ꓘꓶꓽ ꓑ ꓙꓽ ꓕꓯ ꓮ ꓡꓲ ꓕꓲ ꓥ ꓟꓲ ꓦ ꓗꓪ ꓡꓯꓽ ꓫꓵ ꓧꓪꓸ ꓛꓲꓽ ꓐ ꓡ ꓝꓲ ꓐꓹ ꓐ ꓪꓴ-ꓢ ꓠꓴ ꓔꓯ ꓫꓸ ꓟꓳ꓿ ꓕꓱ ꓕꓲ ꓙꓵꓹ ꓗꓪ ꓠ ꓠꓹ ꓔꓬ ꓢꓴ ꓮꓽ ꓚꓲꓸ ꓢꓴ ꓔꓯ ꓧꓪꓽ ꓗꓪ ꓟ ꓦ ꓗꓪ ꓟ ꓶꓼ ꓤ ꓛꓱꓹ ꓤ ꓧꓳꓽ ꓖꓶ ꓢꓲ ꓠꓬꓲ ꓠꓴ ꓐꓯ ꓘꓶꓽ ꓑ ꓙꓽˍ ꓟ ꓕꓲ ꓘꓶꓽ ꓡꓰ ꓕꓲ ꓘꓶꓽ ꓟꓽ ꓟꓲ ꓡꓰ ꓠꓹ ꓟ ꓐꓱ ꓶ ꓮꓽ ꓙꓵ ꓟ ꓗꓪ ꓬꓰ ꓙ ꓡꓯ ꓐꓰ ꓬꓰ-ꓢꓴ ꓙꓲ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓮ ꓟꓯ꓿